ꓠꓲ ꓙ ꓖꓴ ꓧꓳꓽ ꓖꓶˍ ꓟ ꓠꓯꓸꓼ ꓗꓪ ꓕꓲ ꓗꓪ ꓧꓪꓸ ꓧꓪ ꓐꓰ ꓟꓲ-ꓠꓲ-ꓢꓳ-ꓔ ꓗꓪ ꓑꓰꓺ ꓡꓳ ꓥ꓿ ꓪꓴ-ꓢ ꓙ ꓖꓴ ꓧꓳꓽ ꓖꓶˍ ꓟ ꓠꓯꓸꓼ ꓗꓪ ꓕꓲ ꓗꓪ ꓕꓲ ꓣꓳ ꓡꓰ ꓓꓰꓽ ꓓꓯ ꓟꓳꓻ ꓡꓯꓽ ꓘꓳ ꓔꓯ ꓮꓽ ꓘꓶꓸ ꓗꓸ ꓛꓲ ꓓꓴ ꓥꓳ꓿ ꓖꓳ ꓡꓱ ꓓꓽ ꓪꓴꓸ ꓗꓪ ꓪꓴ-ꓢ ꓔꓯ ꓫꓸ ꓟꓳ꓿ ꓝꓮꓲ ꓠꓬꓲꓸ ꓟꓲ ꓕꓲ ꓠꓬꓲ ꓠꓽ ꓠꓲ ꓣꓳ ꓦ ꓐ ꓫꓵꓼ ꓕꓲ ꓠꓬꓲ ꓗꓪ ꓥꓳ꓿ ꓖꓳ ꓡꓱ ꓥ ꓟꓲ ꓕꓲ ꓗꓪ ꓮꓽ ꓘꓶꓸ ꓠꓲꓹ ꓠꓹ ꓟ ꓮ ꓬꓲꓼ ꓟꓸ ꓒ ꓓꓽ ꓗꓪ ꓐꓰˍ ꓟꓲ ꓮꓽ ꓘꓶꓸ ꓠꓲꓹ ꓠꓲ ꓢꓲ ꓥꓪ ꓔꓯ ꓙꓲ ꓕꓲ ꓟ ꓐꓱ ꓖꓶ ꓡ ꓠꓬ ꓮꓽ ꓘꓶꓸ ꓫꓸ ꓟꓳ ꓗꓪ ꓥꓳ꓿ ꓣꓳ ꓝꓮꓲ ꓠꓬ ꓕꓲ ꓗꓪ ꓔꓬ ꓟ ꓬꓲꓼ ꓤ ꓠꓬꓲ ꓤ ꓐꓴ ꓧꓶꓸ ꓕꓯ ꓙꓳ ꓗꓪ ꓟꓳꓻ ꓡꓯꓽ ꓘꓳ ꓢꓴ ꓙꓳ꓿ ꓫꓬꓸ ꓟꓽ ꓗꓪ ꓟꓳꓻ ꓡꓯꓽ ꓘꓳ ꓢꓴˍ ꓟꓲ ꓙꓳ꓿ ꓕꓲ ꓗꓪ ꓔꓬ ꓟ ꓬꓲꓼ ꓟꓸ ꓒ ꓙꓳ ꓐꓴ ꓕꓲ ꓔ ꓐꓰ ꓪꓴ-ꓢ ꓟꓲꓽ ꓗꓪ ꓘꓶꓸ ꓢꓯꓼ ꓕꓵꓼ ꓗꓷ ꓢꓴ ꓮ ꓬꓲꓼ ꓟꓸ ꓒ ꓟꓳꓽ ꓐꓴˍ ꓟꓲ ꓕꓱ ꓡꓱ ꓟꓳꓻ ꓡꓯꓽ ꓘꓳ꓿ ꓕꓱ ꓡꓱ ꓕꓲ ꓣꓳ ꓡꓰ ꓕꓲ ꓣꓳ ꓟꓽ ꓢꓷꓸ ꓢꓴ ꓔꓯˍ ꓟꓲ ꓕꓲ ꓗꓪ ꓟꓳꓻ ꓡꓯꓽ ꓘꓳˍ ꓟ ꓑꓶꓸ ꓓꓴ ꓠꓲ ꓮꓽ ꓘꓶꓸ ꓗꓹ ꓛꓲ ꓓꓴ ꓙꓳ꓿ ꓪꓴ-ꓢ ꓣꓱꓽ ꓛꓰ ꓓꓽ ꓟ ꓥꓳ꓿ ꓝꓮꓲ ꓠꓽ ꓠꓲ ꓕꓲ ꓗꓪ ꓣꓳ ꓥꓪ ꓥ ꓟꓲ ꓕꓱ ꓡꓱ ꓕꓲ ꓟ ꓬꓲ ꓪꓴꓸ ꓕꓲ ꓧꓪ ꓟ ꓥꓳ꓿ ꓟꓲ-ꓠꓲ-ꓢꓳ-ꓔ ꓗꓪ ꓡ ꓟ ꓠꓽ ꓠꓲ ꓟꓲ ꓠꓬꓲ ꓕꓲ ꓗꓪ ꓡ ꓟꓽ ꓗꓴꓸ ꓕꓯ ꓕꓲ ꓗꓪ ꓚꓴ ꓒꓯꓹ ꓟꓸ ꓒ ꓬ-ꓗꓴ ꓗꓪ ꓐꓰˍ ꓟꓲ ꓢ ꓘꓪ ꓦꓬꓼ ꓕꓱ ꓫꓵꓽ ꓗꓪ ꓢꓲ ꓡ ꓕꓯ ꓬꓲ ꓡꓲ ꓔ ꓟꓽ ꓪ ꓗꓪ ꓫꓵꓽ ꓥ꓿ ꓣꓳ ꓡ ꓠ ꓗꓷ ꓣꓳ ꓟꓽ ꓡ ꓠꓬꓲ ꓐꓳ ꓓꓳ ꓡ ꓟꓽ ꓗꓴꓸ꓿ ꓗꓹ ꓛꓲ ꓛꓲ ꓐꓰ ꓕꓲ ꓗꓪ ꓟꓸ ꓟ ꓠꓵ ꓠꓬꓲˍ ꓟꓲ ꓕꓱ ꓡꓱ ꓗꓹ ꓛꓲ ꓛꓲ ꓐꓰ ꓘꓳ ꓣꓴ ꓖꓶ ꓡ ꓢꓲ ꓧꓪꓸ ꓧꓪ ꓐꓰ ꓣꓳ ꓕꓱ ꓮꓽ ꓙꓵ ꓢꓴ ꓔꓯ ꓟꓳꓻ ꓪ ꓠꓬꓲ ꓕꓽ ꓪꓴꓸ ꓗꓪ ꓪꓴ-ꓢ ꓔꓯ ꓫꓸ ꓟꓳ ꓪ꓿ ꓕꓲ ꓣꓳ ꓡꓰ ꓕꓲ ꓣꓳ ꓔꓯ ꓮꓽ ꓘꓶꓸ ꓪꓴ-ꓢ ꓠꓯꓸꓼ ꓗꓪ ꓮꓽ ꓘꓶꓸ ꓞꓳ ꓒꓵꓽ ꓥꓳ꓿ ꓣꓳ ꓪꓴ-ꓢ ꓤ ꓠꓱ ꓐꓴ ꓮ ꓡꓲ ꓗꓪ ꓔꓬ ꓥ ꓟꓲ ꓕꓱ ꓡꓱ ꓕꓲ ꓠꓲꓹ ꓕꓲ ꓪꓽ ꓕꓱ ꓡꓱ ꓙꓻ ꓡꓯꓽ ꓘꓳ ꓢꓲ ꓢꓲ ꓒꓽ ꓠꓯꓸꓼ ꓗꓪ ꓕꓱ ꓡꓱ ꓕꓲ ꓔ ꓐꓰ ꓧꓳꓽ ꓪꓴꓸ ꓟꓸ ꓟ ꓠꓯꓸꓼ ꓗꓪ ꓕꓱ ꓡꓱ ꓕꓲ ꓠꓲꓹ ꓕꓲ ꓪꓽ ꓬꓰˍ ꓟ ꓔꓯ ꓟꓳꓻ ꓔꓯ ꓮꓽ ꓘꓶꓸ ꓗꓹ ꓛꓲ ꓓꓴ ꓙꓳˍ ꓥ꓿ ꓝꓮꓲ ꓠꓬꓲ ꓟ ꓔꓯ ꓢꓲ ꓗꓪ ꓠꓽ ꓠꓲ ꓣꓳ ꓕꓱ ꓗꓪ ꓠꓽ ꓠꓲ ꓤ ꓠꓱ ꓐꓴ ꓡꓰ ꓡꓲ ꓢꓴ ꓟꓴꓽ ꓖꓪ ꓖꓪ ꓡ ꓐꓴ ꓔꓯ ꓥꓪ ꓡꓰ ꓮꓽ ꓘꓶꓸ ꓗꓹ ꓛꓲ ꓣꓳ ꓡꓲ ꓢꓴ ꓥꓳ ꓟ ꓘꓶꓸ ꓢꓯꓼ ꓕꓵꓼ ꓐꓷˍ ꓟ ꓔꓯ ꓟꓳꓻ ꓪ꓿ ꓠꓴ ꓪꓽ ꓢꓯꓼ ꓕꓵꓼ ꓔꓬ ꓟ ꓔꓯ ꓟꓳꓻ ꓔꓯ ꓣꓳ ꓡꓲ ꓢꓴ ꓥꓳ ꓕꓱ ꓟ ꓠꓽ ꓠꓲ ꓕꓱ ꓡꓱ ꓢꓯꓼ ꓕꓵꓼ ꓔꓬ ꓐꓷ ꓖꓶˍ ꓟ ꓔꓯ ꓟꓳꓻ ꓔꓯ ꓮꓽ ꓘꓶꓸ ꓗꓹ ꓛꓲ ꓓꓴ ꓙꓳˍ꓿ ꓟꓲ ꓔꓯ ꓢꓲ ꓣꓳ ꓣꓳ ꓠꓽ ꓙꓲ-ꓠꓽ-ꓣꓷ-ꓫꓲ ꓐꓱ ꓢꓯꓸ ꓔꓬ ꓠꓴ ꓟ ꓥꓳ ꓐꓯˍ ꓞꓳ ꓟꓳ ꓐꓴ ꓮ ꓡꓲ ꓕꓲ ꓣꓳ ꓐꓯ ꓥꓪ ꓠꓴ ꓕꓲ ꓗꓪ ꓡ ꓟ ꓠꓽ ꓠꓲ ꓟꓲꓽ ꓟꓲꓽ ꓟ ꓤ ꓠꓱ ꓐꓴ ꓐꓱ ꓥꓳ ꓐꓯˍ꓿ ꓖꓳ ꓡꓱ ꓥ ꓟꓲ ꓤ ꓠꓱ ꓐꓴ ꓐꓱ ꓮ ꓡꓲ ꓫꓵ ꓒ-ꓡꓯ ꓕꓲ ꓟ ꓥ ꓐꓯ ꓓꓴ ꓟ ꓟꓳ ꓢꓲ ꓦ ꓖꓴ ꓐꓷ꓿ ꓖꓳ ꓡꓱ ꓟꓲ ꓢꓯꓼ ꓖꓶ ꓔ ꓡꓳ ꓠꓲꓹ ꓫꓵˍ ꓟ ꓠꓽ ꓠꓲ ꓠꓴ ꓪꓽ ꓢꓷꓸˍ ꓟ ꓔꓯ ꓢꓲ ꓗꓪ ꓔ ꓡꓳ ꓠꓲꓹ ꓫꓵˍ ꓟ ꓠꓽ ꓠꓲ ꓣꓳ ꓒ-ꓡꓯ ꓕꓲ ꓟ ꓠꓯꓸꓼ ꓗꓪ ꓙꓲ-ꓠꓽ-ꓣꓷ-ꓫꓲ ꓐꓱ ꓠꓯꓸꓼ ꓗꓪ ꓣꓳ ꓤ ꓠꓱ ꓐꓴ ꓔꓯ ꓠꓬ ꓬꓲ ꓓꓽ ꓟ ꓗꓷ ꓔ ꓟ ꓡꓰ ꓐꓰ ꓣꓳ ꓫꓵꓽ ꓥꓳ ꓕꓲ ꓟ ꓔꓯ ꓠꓽ ꓠꓲ ꓬꓲ ꓓꓽ ꓟ ꓗꓷ ꓔ ꓚꓳˍ ꓥ ꓐꓯ ꓓꓴ ꓟ ꓕꓲ ꓘꓶꓽ ꓔ ꓡꓳ ꓢꓯꓼ ꓖꓶ ꓠꓲꓹ ꓫꓵˍ꓿ ꓮꓸ ꓫꓵ ꓑꓶꓸ ꓓꓴ ꓟꓲꓽ ꓕꓲ ꓢꓲ ꓣꓳ ꓡꓲ ꓢꓴ ꓫꓵꓽ ꓕꓲ ꓟ ꓠꓬ ꓮꓽ ꓟꓯꓹ ꓟꓵꓽ ꓗꓪ ꓔꓬ ꓟ ꓑꓶꓸ ꓓꓴ ꓠꓴ ꓪꓽ ꓟꓲꓽ ꓕꓲ ꓢꓲ ꓪꓽ ꓠꓴ ꓪꓽ ꓤ ꓠꓱ ꓐꓴ ꓠꓬ ꓒꓳ-ꓩꓰ-ꓢ ꓓꓻ ꓒ ꓢꓷꓸ ꓒ ꓒꓬꓱꓼ ꓡ ꓕꓯ ꓣꓳ ꓟꓵꓽ ꓗꓪ ꓡꓽ ꓡ ꓢꓲ ꓠꓲ ꓟꓸ ꓖꓶ ꓠ ꓔꓳ ꓫꓵꓽ ꓮꓽ ꓟꓬꓹ ꓙꓳˍ꓿ ꓪꓴ-ꓢ ꓚꓱꓽ ꓗꓪ ꓡꓰ ꓥꓳ꓾ ꓢꓷꓸ ꓠꓲꓹ ꓚꓱꓽ ꓗꓪ ꓡꓰ ꓥꓳ꓿ ꓖꓳ ꓡꓱ ꓠꓬꓲ ꓕꓱ ꓡꓱ ꓫꓬꓼ ꓟꓲꓽ ꓕꓯꓽ ꓢꓲ ꓗꓪ ꓣꓳ ꓤ ꓠꓱ ꓐꓴ ꓔꓯ ꓟꓸ ꓖꓶ ꓠꓹ ꓟ ꓐꓱ ꓠꓬ ꓤ ꓠꓱ ꓐꓴ ꓠꓬ ꓤ ꓠꓱ ꓐꓴ ꓔꓯ ꓣꓳ ꓠꓬ ꓣꓳ ꓕꓲ ꓑ ꓠꓬ ꓕꓱ ꓡꓱ ꓡꓳꓹ ꓡ ꓔꓯ ꓤ ꓠꓱ ꓐꓴ ꓕꓲ ꓑ ꓤ ꓠꓱ ꓐꓴ ꓐꓱ ꓕꓱ ꓡꓱ ꓫꓵꓽ ꓔꓶ ꓙꓱꓽ ꓕꓱ ꓟ ꓔꓯ ꓟꓴ ꓗꓪ ꓣꓳ ꓡꓲ ꓢꓴ ꓥꓳ ꓔꓯ ꓟꓲ ꓟꓽ ꓒꓲ ꓠꓴ ꓟ ꓐꓱ ꓕꓱ ꓡꓱ ꓮꓽ ꓘꓶꓸ ꓢꓯꓼ ꓕꓵꓼ ꓔꓬ ꓟ ꓑꓶꓸ ꓓꓴ ꓠꓬ ꓮꓽ ꓘꓶꓸ ꓗꓹ ꓛꓲ ꓥ꓿ ꓣꓳ ꓟꓵꓽ ꓗꓪ ꓙꓰ ꓕꓯ ꓧꓪꓽ ꓒꓴ ꓥꓳ ꓟ ꓠꓲꓹ ꓕꓱ ꓟꓽ ꓠꓳ꓿ ꓧꓪꓽ ꓒꓴ ꓥꓳ ꓕꓱ ꓟ ꓠꓯ ꓞꓹ ꓬꓲ ꓟ ꓠꓲꓹ ꓟꓽ ꓖꓶ ꓡ ꓟꓲ ꓢꓲ ꓟ ꓥ ꓔꓯ ꓒꓴꓽ ꓗꓲꓽ ꓢ ꓡꓰ ꓐꓯ ꓡ ꓟꓲ ꓢꓲ ꓟ ꓦ ꓥ꓿ ꓣꓳ ꓡꓲ ꓢꓴ ꓟꓵꓽ ꓗꓪ ꓙꓰ ꓠꓬ ꓣꓳ ꓡꓲ ꓢꓴ ꓥꓳ ꓤ ꓛꓲ ꓪ ꓠꓬꓲ ꓮ ꓕꓲ ꓟ ꓩ ꓡ ꓟꓵ ꓑꓰ ꓐꓯ ꓕꓲ ꓡꓬ ꓒꓴꓽ ꓗꓷ ꓟ ꓕꓲ ꓡꓬ ꓥꓳ ꓐꓯ ꓡ ꓟ ꓦ꓿ ꓣꓳ ꓡꓲ ꓢꓴ ꓠꓬ ꓕꓲ ꓡꓰ ꓥꓳ ꓡꓯ꓿ ꓣꓳ ꓡꓲ ꓢꓴ ꓠꓬ ꓠꓲꓹ ꓟ ꓙꓳ ꓟ ꓒꓴ ꓒꓴ ꓡꓯꓼ ꓡꓯꓼ ꓫꓸ ꓕꓱ ꓡ ꓙꓳ꓿ ꓖꓳ ꓠꓬꓲ ꓣꓳ ꓡꓲ ꓢꓴ ꓥꓳ ꓐꓰ ꓣꓳ ꓡꓲ ꓢꓴ ꓫꓵꓽ ꓕꓲ ꓛꓲ ꓔꓴ ꓠꓹ ꓟ ꓐꓱ ꓕꓱ ꓡꓰ ꓥ ꓪ꓿ ꓪꓴꓸ ꓠꓬꓲ ꓣꓳ ꓤ ꓠꓱ ꓟ ꓐꓱ ꓡꓲ ꓢꓴ ꓥꓳ ꓗꓪ ꓠꓴ ꓪꓽ ꓢꓯꓼ ꓕꓵꓼ ꓟ ꓔꓯ ꓟꓳꓻ ꓕꓯ ꓥꓪ ꓟꓬꓽ ꓘꓶꓸ ꓗꓹ ꓛꓲ ꓥ꓿ ꓮꓽ ꓘꓶꓸ ꓕꓱ ꓡꓱ ꓢꓯꓼ ꓕꓵꓼ ꓓꓴ ꓬꓲꓼ ꓡꓯ ꓐꓯ ꓠꓴ ꓤ ꓠꓬꓲ ꓧꓳꓽ ꓢꓴ ꓐꓴ ꓗꓷ ꓠꓬ ꓕꓲ ꓡꓰ ꓠꓴ ꓪꓽ ꓕꓲ ꓗꓪ ꓮ ꓡꓯ ꓗꓹ ꓛꓲ ꓛꓲ ꓐꓰ ꓕꓲ ꓡꓰ ꓧꓳꓽ ꓔꓬ ꓐꓷ꓿ ꓦ ꓙ ꓖꓴ ꓗꓪ ꓠꓴ ꓪꓽ ꓕꓲ ꓠꓬꓲ ꓕꓲ ꓠꓬꓲ ꓟꓲꓽ ꓬꓰ ꓮꓽ ꓘꓶꓸ ꓪꓴꓽ ꓧꓶ ꓥ꓿ ꓤ ꓟꓶ ꓡꓯꓸ ꓐꓯ ꓟꓲ ꓪꓯꓼ ꓕꓵꓼ ꓬꓰ ꓟ ꓗꓪ ꓪꓴꓽ ꓧꓶ ꓢꓴ ꓟꓴ ꓐꓯ ꓟꓲ ꓛꓬ ꓒꓲꓼ ꓬꓰ ꓟ ꓗꓪ ꓪꓴꓽ ꓧꓶ ꓕꓲ ꓫꓵꓽ ꓕꓲ ꓣꓳ ꓕꓲ ꓟꓬꓽ ꓘꓶꓸ ꓬꓰ ꓥ ꓟꓲ ꓠꓴ ꓪꓽ ꓙ ꓖꓴ ꓡꓰ ꓕꓲ ꓠꓯꓸ ꓟꓵꓽ ꓕꓲ ꓶꓻ ꓟꓵꓽ ꓡ ꓪꓴꓽ ꓢꓲ ꓠꓲ ꓕꓲ ꓡꓰ ꓪꓽ ꓘꓴ ꓡ ꓠꓴ ꓔꓯ ꓔꓶ ꓩꓴ ꓡ ꓔꓯ ꓠꓹ ꓔ ꓮꓽ ꓘꓶꓸ ꓢꓯꓼ ꓕꓵꓼ ꓔꓬ ꓟ ꓔꓯ ꓟꓳꓻ ꓕꓯ ꓥꓪ ꓖꓶ ꓗꓪ ꓡꓯꓼ ꓫꓵ ꓢꓯꓼ ꓖꓶ ꓓꓴ ꓥꓪ ꓥꓪ ꓠꓴ ꓟꓵꓽ ꓗꓪ ꓔꓬ ꓟ ꓥ꓿ ꓥꓪ ꓠꓴ ꓖꓶ ꓪꓽ ꓜꓲꓽ ꓗꓪ ꓙꓰ ꓔꓬ ꓕꓯ ꓕꓱ ꓡꓱ ꓢꓯꓼ ꓕꓵꓼ ꓔꓬ ꓥ꓿ ꓢꓴ ꓕꓱ ꓡꓱ ꓟꓲꓽ ꓙꓳ ꓡꓰ ꓠꓲ ꓒꓶꓽ ꓕꓲ ꓟꓬ ꓪꓺ ꓡꓰ ꓠꓲ ꓗꓷ ꓔ ꓢꓲ ꓠꓲ ꓪꓴ-ꓢ ꓔꓯ ꓓꓽ ꓟ ꓕꓱ ꓡꓱ ꓣꓳ ꓢꓲ ꓠꓲ ꓕꓱ ꓡꓱ ꓫꓬꓼ ꓕꓵꓼ ꓥ ꓐꓯˍ ꓟ ꓥꓪ ꓠꓴ ꓪꓽ ꓜꓲꓽ ꓟꓵꓽ ꓗꓪ ꓟꓲ ꓡꓯꓼ ꓫꓵ ꓕꓱ ꓡꓱ ꓟꓸ ꓖꓶ ꓓꓴ ꓥ ꓪ ꓐꓯ ꓓꓴ ꓟ꓿ ꓖꓳ ꓡꓱ ꓠꓬ ꓮꓽ ꓘꓶꓸ ꓗꓹ ꓛꓲ ꓪ ꓕꓲ ꓗꓪ ꓠꓬꓲꓸ ꓠꓬꓲ ꓣꓳ ꓟꓸ ꓟꓲ ꓣꓳ ꓙꓬ-ꓣꓲ-ꓟ-ꓬ 29:11 ꓗꓪ ꓙꓳˍ ꓟ ꓬꓲ-ꓡꓲ-ꓟꓲ ꓕꓳ 29 ꓕꓱ 11 ꓗꓪ ꓙꓳˍ ꓟ ꓔꓯ ꓟꓳꓸ ꓣꓳ ꓕꓲ ꓔ ꓐꓰ ꓢꓳ ꓙ ꓡꓯꓽ ꓘꓳ ꓓꓴ ꓥꓳ꓿ ꓕꓲ ꓪꓽ ꓐꓰ ꓓꓵꓽ ꓙ ꓠꓬꓲ ꓓꓴ ꓥꓳ꓿ ꓥꓪ ꓡꓲ ꓢꓴ ꓥꓳꓽ ꓗꓪ ꓙꓳ ꓪꓴꓽ ꓡ ꓠꓲ ꓠꓴ ꓪꓽ ꓕꓳ ꓶ ꓙꓳˍ ꓥ ꓢꓲ ꓬꓲ-ꓡꓲ-ꓟꓲ ꓕꓳ ꓶ 29 ꓕꓱ 11 ꓝꓲ꓾ The Book of Jeremiah 29:11꓿ ꓡꓲ ꓢꓴ ꓥꓳꓽ ꓗꓪ ꓥꓪ ꓗꓸ ꓠꓯꓸ ꓢꓲ ꓕꓲ ꓛꓳ ꓐꓯ ꓡꓯ ꓟꓴ ꓕꓳ ꓶ ꓙꓳ ꓢꓴ ꓟꓽ ꓙꓳ ꓢꓴ ꓙꓳˍ ꓟꓽ ꓢꓷ꓿ ꓮ ꓡꓲꓳ ꓐꓯ ꓠꓬ ꓠꓴ ꓐꓱ ꓶ ꓥꓪ ꓓꓵꓽ ꓙꓽ ꓔ ꓟ ꓔꓯ ꓥꓪ ꓢꓷꓸˍ ꓡꓳ ꓐꓰ ꓬꓲ ꓖꓳ ꓧꓪꓽ ꓡꓰ ꓐꓯˍ ꓡꓳ꓿ ꓠꓴ ꓪꓽ ꓡꓳꓹ ꓬꓰˍ ꓟ ꓗꓪ ꓠꓴ ꓪꓽ ꓔꓯ ꓥꓳ ꓡꓳꓸ ꓓꓴ ꓖꓶ ꓠꓹ ꓟ ꓢꓲ ꓡꓲ ꓟ ꓐꓰ ꓢꓲ ꓡꓲ ꓟ ꓖꓶˍ ꓐꓰ ꓓꓵꓽ ꓙˍ ꓡꓳ꓿ ꓥꓶˍ ꓟ ꓖꓶˍ ꓐꓰ ꓟꓽ ꓓꓵꓽ ꓙ꓿ ꓣꓳ ꓦ ꓡꓱ ꓔꓬ ꓟ ꓪꓴ-ꓢ ꓕꓲ ꓕꓲ ꓣꓳ ꓬꓲ ꓫꓸ ꓕꓱ ꓘꓶꓽ ꓥꓳ꓿ ꓥꓪ ꓫꓸ ꓕꓱ ꓘꓶꓽ ꓟꓽ ꓥ ꓠꓬꓲ ꓥꓪ ꓠꓬ ꓫꓸ ꓕꓱ ꓙ ꓖꓶˍ ꓟ ꓡꓰ ꓥꓳ ꓫꓵ꓿ ꓔꓬ ꓪ ꓪꓴ-ꓢ ꓡꓰ ꓣꓳ ꓔꓯ ꓫꓸ ꓕꓱˍ ꓟ ꓠꓴ ꓐꓱ ꓶ ꓒ-ꓡꓯ ꓙꓳˍ ꓥ ꓕꓲ ꓐꓯ꓾ ꓠꓴ ꓐꓱ ꓶ ꓒ-ꓡꓯ ꓬꓲ ꓓꓽ ꓟ ꓙꓳˍ ꓟ ꓔꓯ ꓪꓴ-ꓢ ꓥꓪ ꓢꓷꓸˍ ꓥ ꓕꓲ ꓐꓯ ꓫꓵ꓿ ꓮꓽ ꓘꓶꓸ ꓗꓹ ꓛꓲ ꓟ ꓐꓯ ꓘꓶ ꓕꓲ ꓟ ꓥꓳ꓿ ꓪꓴ-ꓢ ꓠꓬ ꓣꓳ ꓐꓱ ꓶ ꓒ-ꓡꓯ ꓓꓽ ꓟ ꓗꓷ ꓔ ꓢꓴ ꓥ ꓐꓷˍ꓿ ꓮ ꓟ ꓑꓶꓸ ꓓꓴ ꓠꓲ ꓣꓳ ꓕꓲ ꓣꓳ ꓡꓰ ꓕꓲ ꓣꓳ ꓐꓱ ꓶ ꓚꓲ ꓛꓬ ꓒ-ꓡꓯ ꓕꓲ ꓟ ꓙꓳˍ꓾ ꓚꓲ ꓛꓬ ꓔꓶ ꓙꓱꓽ꓾ ꓚꓲ ꓛꓬ ꓓꓵꓽ ꓙˍ ꓟ ꓕꓲ ꓟ ꓙꓳˍ꓿ ꓖꓳ ꓡꓱ ꓟꓲ ꓪꓴ-ꓢ ꓓꓵꓽ ꓙˍ ꓟ ꓟꓽ ꓫꓱꓸ ꓧꓪ ꓕꓲ ꓗꓪ ꓢꓴ ꓣꓳ ꓐꓯ ꓖꓶˍ ꓟ ꓕꓲ ꓣꓳ ꓡꓰ ꓕꓲ ꓣꓳ ꓓꓵꓽ ꓙ ꓚꓱꓹ ꓟꓽ ꓫꓱꓸ꓿ ꓚꓲ ꓛꓬ ꓓꓵꓽ ꓙ ꓚꓱꓹ ꓐꓰ ꓪꓴ-ꓢ ꓓꓵꓽ ꓙ ꓚꓱꓹ ꓫꓱꓸ ꓡꓰ ꓠꓹ ꓟ ꓐꓱ ꓶ ꓠꓬ ꓟꓸ ꓢꓴ ꓐꓴ ꓟꓲꓽ ꓡꓳꓸ ꓑ ꓐꓴ ꓟꓯꓼ ꓕꓲ ꓣꓳ ꓡꓰ ꓕꓲ ꓣꓳ ꓕꓲ ꓡꓰ ꓙꓳˍ ꓟ ꓕꓱ ꓟ ꓥꓳ꓿ ꓕꓱ ꓟ ꓠꓬ ꓪꓴ-ꓢ ꓬꓲ ꓓꓵꓽ ꓙ ꓚꓱꓹ ꓬꓲ ꓒ-ꓡꓯ ꓔꓯ ꓓꓵꓽ ꓡꓰ ꓠꓹ ꓟ ꓐꓱ ꓶ ꓥꓳ꓿ ꓔꓯ ꓪꓽ ꓧꓪ ꓒꓴ ꓥꓳ ꓗꓪ ꓟꓲ ꓖꓳ ꓡꓱ ꓔꓲ ꓥꓳ ꓥ꓿ For I know the plans that I have for you. ꓥꓪ ꓢꓷꓸˍ ꓠꓲ ꓗꓷ ꓠꓴ ꓐꓱ ꓠꓴ ꓦ ꓡꓱ ꓐꓳ ꓟ ꓠꓴ ꓪꓽ ꓚꓬ ꓠꓴ ꓦ ꓡꓱ ꓐꓳ ꓛꓳ ꓕꓱ ꓡꓱ ꓐꓯˍ ꓫꓵꓽ ꓪꓴ-ꓢ꓿ ꓖꓳ ꓢꓲ ꓠꓴ ꓔꓯ ꓠꓴ ꓐꓱ ꓶ ꓓꓵꓽ ꓙ ꓔ ꓟ ꓕꓱ ꓟ ꓠꓽ ꓟꓽ ꓧꓹ ꓫꓵꓽ ꓥꓶˍ ꓟ ꓟꓽ ꓥ ꓐꓯˍ ꓐꓳ꓿ ꓖꓳ ꓡꓱˍ ꓟꓲ ꓣꓳ ꓕꓲ ꓧꓪꓹ ꓧꓪꓹ ꓫꓵꓽ ꓪꓴꓸ ꓠꓬꓲ ꓦꓶˍ ꓟ ꓒꓬꓱꓼ ꓡ ꓡ꓿ ꓮ ꓡꓲ ꓗꓹ ꓠꓬꓲ ꓥ ꓡ꓿ ꓕꓲ ꓧꓪꓹ ꓧꓪꓹ ꓣꓳ ꓪꓴ-ꓢ ꓣꓳ ꓐꓱ ꓶ ꓒ-ꓡꓯ ꓢꓲ ꓕꓲ ꓡꓰ ꓓꓽ ꓟ ꓓꓵꓽ ꓙ ꓚꓱꓹ ꓓꓽ ꓟ ꓬꓲ ꓔ ꓥ ꓟꓲ ꓣꓳ ꓕꓲ ꓧꓪꓹ ꓧꓪꓹ ꓗꓪ ꓣꓳ ꓘꓳ ꓣꓴ ꓟꓶˍ ꓟ ꓣꓳ ꓜꓶꓻ ꓗꓪ ꓔꓳꓹ ꓜꓳꓽˍ ꓟ ꓬꓲ ꓓꓽ ꓟ ꓫꓸ ꓓꓴ ꓙꓳˍ ꓕꓯ ꓓꓵꓽ ꓙ ꓠꓬꓲ ꓪ꓿ ꓓꓵꓽ ꓙ ꓓꓴ ꓙꓳˍ꓿ ꓮꓸ ꓫꓵ ꓪꓴꓸ ꓠꓬꓲ ꓥ ꓐꓯ ꓔ ꓥꓪ ꓓꓵꓽ ꓙ ꓔ ꓟ ꓐꓰ ꓪꓴ-ꓢ ꓓꓵꓽ ꓙ ꓔ ꓟ ꓟꓽ ꓧꓳ ꓡꓰ ꓕꓯ ꓒꓬꓱꓼ ꓡ ꓟ ꓕꓲ ꓟ ꓥꓳ ꓐꓯˍ ꓟ ꓔꓯ ꓓꓽ ꓪꓴꓸ ꓗꓪ ꓣꓳ ꓢꓷꓸ ꓖꓶ ꓠꓲꓹ ꓫꓵˍ ꓥ꓿ ꓪꓴ-ꓢ ꓠꓽ ꓣꓳ ꓐꓱ ꓶ ꓔꓶ ꓙꓱꓽ ꓙꓳ ꓢꓴ ꓓꓵꓽ ꓙ ꓞꓷꓹ ꓢꓴ ꓣꓳ ꓐꓱ ꓶ ꓚꓴ ꓬꓲꓹ ꓖꓶ ꓢꓴ ꓣꓳ ꓐꓱ ꓶ ꓪꓴꓽ ꓫꓵ ꓦ ꓐꓬꓱꓽ ꓙꓳ ꓢꓴ ꓣꓳ ꓚꓱꓹ ꓣꓳ ꓙ ꓖꓴ ꓣꓳ ꓜꓶꓻ ꓮꓽ ꓙꓵ ꓗꓪ ꓓꓵꓽ ꓙ ꓞꓷꓹ ꓖꓶ ꓢꓴ ꓥ ꓟ ꓔꓯ ꓥꓪ ꓣꓳ ꓦ ꓡꓱ ꓐꓳ ꓠ ꓗꓹ ꓣꓳ꓿ ꓖꓳ ꓡꓱ ꓠꓬꓲ ꓪꓴ-ꓢ ꓬꓲ ꓠꓲꓹ ꓟ ꓕꓲ ꓘꓶꓽ ꓙꓲˍ ꓟ ꓔꓯ ꓣꓳ ꓕꓲ ꓡꓰ ꓠꓹ ꓟ ꓐꓱ ꓣꓳ ꓬꓲ ꓘꓴ ꓢꓯꓼ ꓔꓯ ꓠ ꓠꓹ ꓗꓴ ꓠ ꓗꓹ꓿ ꓠꓬꓲ ꓟꓲ ꓬꓲ ꓘꓴ ꓢꓯꓼ ꓬꓲ ꓪꓴꓸ ꓕꓲ ꓟ ꓠꓬ ꓕꓱ ꓗꓪ ꓐꓯ ꓠꓲꓹ ꓫꓵˍ ꓟ ꓠꓬ ꓟꓸ ꓢꓴ ꓐꓴ ꓥꓳ꓾ ꓕꓱ ꓟꓸ ꓒ ꓐꓴ ꓥꓳ꓾ ꓤ ꓠꓬ ꓟꓲꓽ ꓡꓳꓸ ꓢꓴ ꓐꓴ ꓥꓳ꓿ ꓪꓴ-ꓢ ꓬꓲ ꓘꓴ ꓢꓯꓼ꓾ ꓪꓴ-ꓢ ꓬꓲ ꓐꓯ ꓘꓶ ꓕꓱ ꓟ ꓣꓱꓽ ꓢꓲ ꓣꓳ ꓔꓯ ꓘꓴ ꓖꓶ ꓡ ꓟ ꓥꓳ꓿ ꓮ ꓠꓱ ꓦꓬꓼ ꓠꓬꓲ ꓗꓪ ꓠꓬ ꓓꓻ ꓣꓳ ꓐꓰ ꓣꓳ ꓔꓯ ꓘꓴˍ ꓟ ꓙꓳˍ ꓥ꓿ ꓬꓲ-ꓢꓷ-ꓡꓰ ꓐꓴ ꓔꓯ ꓢꓲ ꓠꓽ ꓡꓲ ꓪꓽ ꓚꓲ ꓡꓲ ꓛꓲ ꓗꓪ ꓔꓬ ꓕꓯ ꓪꓴ-ꓢ ꓡꓰ ꓘꓴˍ ꓥ꓿ ꓓꓻ ꓣꓳ ꓐꓰ ꓫꓸ ꓕꓱ ꓡ ꓕꓯ ꓬꓲ-ꓢꓷ-ꓡꓰ ꓑ ꓫꓬꓼ ꓐꓴ ꓠꓬ ꓡ ꓛꓳ ꓫꓬꓹ ꓟ ꓠꓬ ꓡꓰ ꓗꓷ ꓡꓰ ꓐꓯ ꓛꓱꓽ ꓠꓬꓲ ꓙꓳ ꓠꓬꓲ ꓛꓱꓽ ꓡꓰ ꓢꓲ ꓠꓲ ꓟꓳ-ꓫꓲꓳ ꓥꓪ ꓠꓴ ꓔꓯ ꓗ ꓫꓸ ꓕꓱ ꓡ ꓝꓲ ꓟ ꓥꓪ ꓠꓴ ꓙꓳ ꓫꓳ ꓡꓯ ꓥꓪ ꓠꓴ ꓫꓵꓻ ꓦ ꓓꓳ ꓡꓯ ꓬꓰ ꓕꓱ ꓮ ꓟꓶ ꓢ ꓠꓴ ꓠꓴ ꓔꓯ ꓫꓸ ꓕꓱ ꓝꓲ ꓟ ꓪꓴ-ꓢ ꓕꓲ ꓕꓲ ꓐꓱ ꓠꓬ ꓪꓴ-ꓢ ꓓꓻ ꓣꓳ ꓫꓸ ꓕꓱ ꓡ ꓕꓯ ꓞꓳ ꓤ ꓠꓬ ꓔꓳꓹ ꓟꓽ ꓘꓴ ꓘꓹ ꓟꓽ ꓘꓴ ꓓꓳ ꓡꓰ ꓪ ꓟ ꓖꓳ ꓡꓱ ꓠꓬꓲ ꓓꓻ ꓟꓳ-ꓫꓲ ꓠꓬ ꓬꓲ ꓕꓲ ꓟ ꓪꓽ ꓙꓴ ꓗꓪ ꓙꓰ ꓢꓲ ꓠꓲ ꓪꓽ ꓚꓲ ꓗꓪ ꓙꓰ ꓢꓲ ꓠꓲ ꓪꓴ-ꓢ ꓐꓰ ꓙꓻ ꓡꓯꓽ ꓘꓳ ꓢꓲ ꓠꓲ ꓪꓴ-ꓢ ꓡꓰ ꓟꓳ-ꓫꓲ ꓔꓯ ꓫꓸ ꓕꓱ ꓡ ꓕꓯ ꓕꓲ ꓧꓪ ꓟꓳ-ꓫꓲ ꓡꓰ ꓕꓲ ꓧꓪ ꓑ ꓫꓬꓼ ꓐꓴ ꓔꓯ ꓫꓸ ꓕꓱ꓿ ꓠꓬꓲꓸ ꓠꓬꓲ ꓪꓴ-ꓢ ꓣꓳ ꓔꓯ ꓫꓸ ꓕꓱ ꓟ ꓬꓲ ꓪꓴꓸ ꓕꓲ ꓘꓶꓽ ꓠꓬ ꓪꓴ-ꓢ ꓬꓲ ꓐꓯ ꓘꓶ ꓢꓲ ꓒꓽ ꓬꓰ-ꓢꓴ ꓗꓪ ꓐꓰ ꓫꓸ ꓕꓱ ꓡ ꓟ ꓕꓱ ꓟ ꓥ ꓪ꓿ ꓢꓲ ꓒꓽ ꓬꓰ-ꓢꓴ ꓗꓪ ꓐꓰ ꓣꓳ ꓔꓯ ꓘꓴ ꓡ ꓟ ꓕꓱ ꓟ ꓥ ꓪ꓿ ꓟꓸ ꓢꓴ ꓐꓴ ꓡꓰ ꓣꓳ ꓔꓯ ꓘꓴ ꓡ ꓟ ꓕꓱ ꓟ ꓥ ꓪ꓿ ꓖꓳ ꓡꓱ ꓠꓬꓲ ꓕꓱ ꓗꓪ ꓪꓴ-ꓢ ꓬꓲ ꓠꓲꓹ ꓡꓶꓽ ꓬꓲ ꓓꓵꓽ ꓙ ꓚꓱꓹ ꓮ ꓡꓲ ꓥ ꓟ ꓔꓯ ꓢꓷꓸ ꓡꓰ ꓠꓹ ꓟ ꓕꓲ ꓣꓳ ꓡꓰ ꓕꓲ ꓣꓳ ꓣꓳ ꓚꓬ ꓟ ꓥꓳ꓿ ꓪꓴꓸ ꓔꓯ ꓢꓲ ꓠꓲ ꓪꓴ-ꓢ ꓣꓳ ꓐꓱ ꓶ ꓓꓵꓽ ꓙ ꓔ ꓟ ꓠꓴ ꓐꓱ ꓶ ꓓꓵꓽ ꓙ ꓔ ꓟ ꓬꓲ ꓒ ꓡꓯ ꓬꓲ ꓓꓵꓽ ꓙ ꓚꓱꓹ ꓮꓽ ꓙꓵ ꓠꓬ ꓣꓳ ꓐꓱ ꓶ ꓐꓲ ꓞꓹ ꓟ ꓑꓱ ꓡ꓿ ꓪꓴ-ꓢ ꓕꓲ ꓣꓳ ꓡꓰ ꓕꓲ ꓣꓳ ꓐꓱ ꓶ ꓓꓵꓽ ꓙ ꓔ ꓟ ꓒ ꓡꓯ ꓠꓴ ꓐꓱ ꓶ ꓕꓱ ꓟ ꓠꓬ ꓬꓲ ꓘꓴ ꓢꓯꓼ ꓔꓯ ꓪꓴ-ꓢ ꓬꓲ ꓠꓲꓹ ꓡꓶꓽ ꓔꓯ ꓫꓱꓹ ꓟꓶ ꓡꓰ ꓕꓲ ꓠꓬꓲ ꓪꓴ-ꓢ ꓬꓲ ꓠꓲꓹ ꓟ ꓔꓯ ꓫꓱꓹ ꓟꓶ ꓡꓰ ꓕꓲ ꓠꓬꓲ ꓒꓬꓱꓼ ꓡ ꓟ ꓥ꓿ ꓬꓲ ꓤ ꓠꓬꓲ ꓤ ꓐꓴ ꓕꓱ ꓗꓪ ꓪꓴꓸ ꓕꓲ ꓘꓶꓽ ꓗꓪ ꓣꓳ ꓕꓲ-ꓟꓳ-ꓕꓲ-ꓪꓴ ꓔꓯ ꓬꓲ ꓠꓽ ꓡꓯ ꓢꓳ-ꓣꓲ ꓢꓳ-ꓣꓲ ꓕꓲ-ꓟꓳ-ꓕꓲ-ꓪꓴ ꓟ ꓥ꓿ ꓢ-ꓟꓴ-ꓬꓲ ꓢ-ꓟꓴ-ꓬꓲ ꓔꓯ ꓢ-ꓟꓴ-ꓬꓲ ꓕꓱ ꓕꓲ ꓣꓳ ꓤ ꓖꓴ ꓡꓯꓸ ꓤ ꓔ ꓕꓽ ꓪꓴ-ꓢ ꓘꓴˍ ꓥ꓿ ꓪꓴ-ꓢ ꓠꓬ ꓬꓲ ꓐꓲ ꓪꓴ-ꓢ ꓠꓬ ꓤ ꓖꓴ ꓡꓯꓸ ꓤ ꓢ-ꓟꓴ-ꓬꓲ ꓕꓱ ꓟ ꓔꓯ ꓠꓽ ꓠꓲ ꓒ ꓡꓯ ꓓꓽ ꓟ ꓟꓳꓸ ꓦ ꓐ ꓪꓴ-ꓢ꓿ ꓖꓳ ꓡꓱ ꓗꓷ ꓢ-ꓟꓴ-ꓬꓲ ꓢꓷꓸ ꓐꓯ ꓓꓽ ꓟꓽ ꓢꓷꓸ ꓔ꓿ ꓬꓲ ꓠꓬ ꓞꓳ ꓡꓯꓸ ꓤ ꓥ ꓠꓬꓲ ꓟꓽ ꓢꓷꓸ ꓔ꓿ ꓬꓲ ꓔꓯ ꓘꓴꓻ ꓡꓳ꓿ ꓬꓲ ꓔꓯ ꓘꓴ ꓡ ꓕꓯ ꓬꓲ ꓚ ꓟꓽ ꓪ꓿ ꓖꓳ ꓡꓱ ꓠꓬꓲ ꓬꓲ-ꓡꓯ ꓐꓰ ꓫꓵꓽ ꓕꓲ ꓟ ꓠꓬꓲ ꓐꓴ ꓔꓲ ꓒ ꓓꓽ ꓟ ꓟꓸ ꓒꓽꓳ ꓟꓸ ꓒ ꓓꓽꓳ ꓠꓴ ꓘꓴ ꓥ ꓥꓪ ꓔꓯ ꓔꓲ ꓐꓯ ꓥ꓿ ꓥꓪ ꓠꓴ ꓔꓯ ꓟꓽ ꓘꓴ ꓡꓯ ꓠꓴ ꓟꓽ ꓪꓴꓸ ꓔꓯ ꓟ ꓔꓲ ꓐꓯ꓿ ꓮ ꓐꓯ ꓢ-ꓟꓴ-ꓬꓲ ꓠꓬ ꓮ ꓡꓲ ꓗꓹ ꓥ ꓢꓲ ꓟꓸ ꓒ ꓓꓽ ꓥꓪ ꓔꓯ ꓟꓽ ꓘꓴ ꓐꓯ꓿ ꓮ ꓶ ꓕꓲ ꓟ ꓡꓰ ꓫꓵ ꓕꓲ ꓟ ꓥ ꓢꓲ ꓐꓯ꓿ ꓕꓲ ꓧꓪꓹ ꓬꓲ ꓟꓶ ꓬꓰ ꓟꓯ ꓕꓲ ꓧꓪꓹ ꓘꓴ ꓮꓽ ꓟꓬꓹ ꓧꓪ ꓡ ꓡꓲ ꓧꓪ ꓙꓰ ꓘꓴ ꓡ ꓕꓽ ꓢꓲ ꓠꓲ ꓳ ꓠꓴ ꓔꓯ ꓬꓲ-ꓡꓯ ꓠꓬꓲ ꓐꓯ ꓖꓶ ꓟ ꓠꓴ ꓥꓪ ꓔꓯ ꓕꓽ ꓡ ꓟ ꓥꓪ ꓕꓽ ꓔꓬ ꓡꓳ ꓕꓲ ꓐꓯ ꓟ ꓪꓴ-ꓢ ꓥꓪ ꓕꓽ ꓔꓬ ꓡꓳ ꓕꓲ ꓐꓯ ꓟ ꓕꓲ ꓐꓯ ꓔ ꓳ ꓪꓴ ꓔꓯ ꓢꓲ ꓬꓲ ꓢꓶ ꓪꓴ ꓔꓯ ꓢꓲ ꓠꓲ ꓤ ꓕꓲ ꓧꓪ ꓕꓲ ꓘꓴ ꓡ ꓕꓽ ꓢꓲ ꓪꓴ-ꓢ ꓥꓪ ꓕꓽ ꓔꓬ ꓡꓳ꓿ ꓬ-ꓪꓯ ꓟ ꓥ ꓮ-ꓡꓳ-ꓦꓲ ꓪꓴ-ꓢ ꓥꓪ ꓕꓽ ꓔꓬ ꓡꓳ ꓐꓯ ꓟ ꓕꓲ ꓕꓲ ꓘꓶꓽ ꓟ ꓐꓯ ꓔ ꓢꓲ ꓪꓴ-ꓢ ꓬꓲ ꓔꓯ ꓫꓸ ꓕꓳ ꓖꓳ ꓕꓯ ꓪꓴ-ꓢ ꓬꓲ ꓔꓯ ꓘꓴꓻ ꓟ ꓬꓲ ꓟꓸ ꓟꓲ ꓬꓲ ꓒ ꓡꓯ ꓮꓸ ꓫꓵ ꓥ ꓟ ꓡꓳꓸ ꓓꓳ ꓡꓳ꓿ ꓢ-ꓟꓴ-ꓬꓲ ꓔꓲ ꓕꓲ ꓣꓳ ꓠꓬ ꓪꓴ-ꓢ ꓟꓲꓽ ꓓ ꓟ ꓬꓰ ꓠꓹ ꓟ ꓡꓰ ꓟ ꓢꓲ ꓔꓲ ꓒ ꓟꓬꓽ ꓙꓳ꓾ ꓟꓷꓽ ꓠꓷꓹ ꓝꓸ ꓒ ꓟꓬꓽ ꓙꓳ꓾ ꓝꓮꓲ ꓠꓬ ꓐꓯ ꓟꓴ ꓫꓬꓹ ꓒ ꓟꓲꓽ ꓬꓰ ꓠꓹ ꓟ ꓥ ꓟ ꓔꓯ ꓔꓲ ꓒ ꓓꓽ ꓟ ꓬꓲ ꓡ ꓥ ꓟꓲ ꓢꓷꓸ ꓡꓳ꓿ ꓪꓴ-ꓢ ꓠꓴ ꓔꓯ ꓬꓲ ꓓꓽ ꓟ ꓓꓵꓽ ꓙ ꓔ ꓐꓷ ꓐꓯˍ ꓟ ꓬꓲ ꓡꓯꓼ ꓢꓷꓸ ꓕꓯ ꓮꓽ ꓘꓶꓸ ꓗꓹ ꓛꓲ ꓓꓴ ꓙꓳ꓾ ꓮꓽ ꓘꓶꓸ ꓦ ꓡꓱ ꓐꓳ ꓓꓴ ꓙꓳ꓿ ꓢ-ꓟꓴ-ꓬꓲ ꓥ ꓟꓲ ꓪꓴ-ꓢ ꓠꓬ ꓮ ꓡꓲ ꓫꓸ ꓕꓱ ꓡ ꓠꓬ ꓖꓳ ꓡꓱ ꓟꓽ ꓙꓳ ꓙꓳ ꓛꓱꓽ ꓟꓸ ꓖꓶ ꓔꓯ ꓪꓴ-ꓢ ꓕꓱ ꓡꓱ ꓛꓱꓽ ꓡꓺꓳ ꓐꓯˍ ꓟ ꓪꓴ-ꓢ ꓡꓰ ꓘꓴ ꓓꓳ ꓡ ꓟ ꓝꓮꓲ ꓕꓲ ꓟ ꓠꓬ ꓮ ꓡꓲ ꓟ ꓥ꓾ ꓮ-ꓐ-ꓡ-ꓦ ꓔꓯ ꓘꓴˍ ꓟ ꓠꓯꓸꓼ ꓗꓪ ꓪꓴ-ꓢ ꓠꓽ ꓮ-ꓐ-ꓡ-ꓦ ꓔꓯ ꓠꓽ ꓒ ꓡꓯ ꓠꓽ ꓬꓲ ꓐꓱ ꓗꓪ ꓐꓰ ꓬꓲ ꓓꓽ ꓟ ꓔꓶ ꓙꓱꓽ ꓟꓳꓸ ꓦ ꓐꓷˍ ꓥ꓿ ꓔꓶ ꓙꓱꓽ ꓓꓽ ꓟ ꓟꓳꓸ ꓦ꓿ ꓮꓸ ꓫꓵ ꓔꓶ ꓙꓱꓽ ꓥ ꓐꓯ ꓠꓽ ꓞꓳ ꓫꓵꓽ ꓞꓳ ꓙꓲꓽ ꓶꓼ ꓙꓳ ꓫꓱꓹ ꓙꓳ ꓠꓽ ꓟ ꓐꓱ ꓮ-ꓐ-ꓡ-ꓦ ꓔꓯ ꓠꓽ ꓔꓶ ꓙꓱꓽ ꓓꓽ ꓟ ꓟꓳꓸ ꓢꓲ ꓘꓴ ꓓꓳ ꓡ ꓐꓳ꓿ ꓬꓲꓼ ꓤ ꓠꓬꓲ ꓤ ꓐꓳ ꓠꓬꓲꓸ ꓟꓲ ꓣꓳ ꓔꓯ ꓘꓴ ꓓꓳ ꓡ ꓟ ꓕꓲ ꓟ ꓠꓬ ꓣꓳ ꓔꓯ ꓪꓴ-ꓢ ꓠꓲ ꓘꓴ ꓓꓳ ꓡ ꓟ ꓕꓲ ꓪꓽ ꓓꓵꓽ ꓙ ꓟꓳ ꓟꓳ ꓫꓵꓽ ꓟꓬꓱꓽ ꓕꓲ ꓟ ꓗꓪ ꓘꓴ ꓓꓳ ꓡ ꓡꓰ꓿ ꓗꓷ ꓕꓯ ꓞꓳ ꓡꓯꓸ ꓤ ꓐꓴ ꓠꓬ ꓥꓪ ꓐꓯ ꓖꓶ ꓞꓳ ꓡꓯꓸ ꓠꓴ ꓪꓽ ꓠꓬ ꓦꓲ ꓘꓴꓻ ꓔꓬ ꓕꓯ ꓠꓬ ꓠꓴ ꓟ ꓔꓴ ꓜ ꓜ ꓓꓳ ꓐꓯ ꓢꓲ ꓑꓳꓽ ꓑꓳꓽ ꓲ ꓕꓯ ꓢꓲ ꓔꓴ ꓟ ꓕꓲ ꓗꓪ ꓠꓽ ꓠꓲ ꓮ ꓬꓲ ꓡꓰ ꓟꓽ ꓔꓶ ꓟꓽ ꓔꓴ ꓕꓯ ꓡꓰ ꓔꓶ ꓓꓳ ꓡ ꓢꓲ ꓜ ꓛꓲ ꓚ ꓛꓬ ꓒꓲꓼ ꓗꓪ ꓐꓯ ꓟꓽ ꓠꓽ ꓦꓲ ꓘꓴꓽ ꓗꓪ ꓠꓬ ꓞꓳ ꓟꓳꓽ ꓠꓲ ꓜ ꓚ ꓓꓳ ꓞꓲ ꓕꓴ ꓕꓲ ꓗꓪ ꓠꓬ ꓜ ꓚ ꓟ ꓠꓬ ꓠꓻ ꓐ ꓕꓲ ꓠꓶ ꓣꓳ ꓡꓲ ꓢꓴ ꓫꓵꓽ ꓟ ꓐꓯ ꓜ ꓚ ꓢꓴ ꓘꓶꓸ ꓙꓳ ꓐ ꓪꓲ-ꓙꓲ-ꓠꓲ-ꓬ ꓗꓪ ꓖꓶ ꓠꓲ ꓥꓳ꓾ ꓟꓲ-ꓠꓲ-ꓢꓳ-ꓔ ꓗꓪ ꓗꓪ ꓖꓶ ꓠꓲ ꓳ ꓘꓳ-ꓡꓳ-ꓣ-ꓓꓳ ꓗꓪ ꓠꓲ ꓔꓲ ꓗꓪ ꓖꓶ ꓥ ꓐꓳ ꓕꓱ ꓪꓴ-ꓢ ꓣꓳ ꓔꓯ ꓙꓽ ꓖꓶˍ ꓟ ꓠꓽ ꓣꓳ ꓔꓯ ꓘꓴ ꓓꓳ ꓡ ꓟ ꓣꓳ ꓔꓯ ꓬꓰ ꓝꓲˍ ꓟ ꓟꓲꓽ ꓮꓸ ꓫꓵ ꓥ ꓟ ꓣꓳ ꓢꓷꓸ ꓪ꓿ ꓠꓬꓲꓸ ꓟꓲ ꓣꓳ ꓔꓯ ꓘꓴ ꓔ ꓟ ꓕꓱ ꓟ ꓠꓬ ꓣꓳ ꓧꓪꓽ ꓗꓳ ꓓꓱꓽ ꓗꓪ ꓐꓳ ꓡ ꓠꓹ ꓟ ꓡꓰ ꓟꓽ ꓥ ꓢꓲ ꓕꓱ ꓟ ꓡꓰ ꓟꓽ ꓡꓳꓹ ꓢꓲ ꓟ꓿ ꓪꓴ-ꓢ ꓣꓳ ꓔꓯ ꓘꓴ ꓔ ꓟ ꓠꓯꓸꓼ ꓗꓪ ꓑ-ꓡꓯ ꓐꓯˍ ꓟ ꓕꓲ ꓘꓶꓽ ꓟ ꓓ-ꓐꓳ ꓑ-ꓡꓴ-ꓣ ꓪꓴꓸ ꓥꓳ꓿ ꓕꓲ ꓚꓱꓹ ꓡꓰ ꓟꓽ ꓥ ꓟ ꓑ-ꓡꓯ ꓐꓯˍ ꓟ ꓕꓱ ꓗꓪ ꓑ-ꓡꓯ ꓕꓲ ꓘꓶꓽ ꓠꓽ ꓣꓳ ꓢꓷꓸˍ ꓟ ꓐꓰ ꓕꓲ ꓡꓰ ꓮꓽ ꓟꓬꓹ ꓥ꓿ ꓪꓴ-ꓢ ꓣꓳ ꓐꓱ ꓶ ꓙꓽ ꓖꓶˍ ꓟ ꓠꓴ ꓚꓲ ꓛꓬ ꓐꓳ ꓡ ꓠꓹ ꓟ ꓡꓰ ꓐꓱ ꓶ ꓟꓽ ꓥ ꓟ ꓕꓯ For I know the plans that I have for you. ꓕꓲ ꓚꓱꓹ ꓡꓰ ꓟꓽ ꓥ ꓐꓯ ꓮꓽ ꓟꓬꓹ ꓚꓱꓹ ꓮꓽ ꓟꓬꓹ ꓫꓵꓽ ꓬꓰ ꓠꓹ ꓟ꓿ ꓬꓲ-ꓩꓴ-ꓢꓴ ꓕꓳ 2 ꓕꓱ 10 ꓝꓲꓸ ꓗꓪ ꓠꓽ ꓐꓯ ꓙꓲˍ ꓟ ꓟꓲꓽ ꓥ ꓕ ꓑꓳꓸ ꓐꓯˍ ꓟ ꓥ꓿ ꓮ ꓟ ꓠꓬ ꓢꓲ-ꓖꓴ-ꓡ ꓟ ꓥ ꓟ ꓮꓽ ꓟꓬꓹ ꓜꓲꓽ ꓔꓯ ꓐꓯ ꓡꓳ ꓟ꓿ ꓠꓴ ꓕꓲ ꓜꓲꓽ ꓡꓰ ꓡꓶꓸ ꓕꓽ ꓓꓻ ꓟ ꓐꓯˍ ꓟ꓿ ꓢꓲ ꓒꓽ ꓬꓰ-ꓢꓴ ꓔꓯ ꓒꓲ-ꓕꓱ ꓠꓲ ꓐꓯ ꓥꓪ ꓬꓲ ꓔꓯ ꓖꓼ ꓖꓶ ꓠꓬꓲ ꓕꓲ ꓠꓬꓲ ꓖꓼ ꓖꓶ ꓠꓬ ꓓꓻ ꓫꓵꓽ ꓧꓪꓸ ꓐꓲ ꓡꓰꓳ꓿ ꓕꓲ ꓡꓰ ꓐꓯ ꓔꓯ ꓥꓪ ꓠꓴ ꓔꓯ ꓕꓲ ꓠꓬꓲ ꓖꓼ ꓖꓶ ꓟꓽ ꓐꓯ ꓡꓯ꓿ ꓕꓲ ꓠꓬꓲ ꓗꓪ ꓫꓵꓽ ꓧꓪꓸ ꓗꓷ ꓗꓪ ꓟ ꓠꓬꓲ ꓟꓲ ꓠꓬ ꓓꓻ ꓐꓯ ꓗꓪ ꓟ ꓒꓲ-ꓕꓱ ꓐꓯ ꓠꓬ ꓬꓰ-ꓢꓴ ꓐꓯ ꓠꓬ ꓠꓴ ꓫꓵꓽ ꓧꓪꓸ ꓫꓵꓽ ꓧꓪꓸ ꓟ ꓫꓵꓽ ꓞꓲ ꓧꓪꓸ ꓡꓲ ꓦ ꓗꓴ ꓞꓲ ꓧꓪꓸ ꓕꓲ ꓧꓪꓸ ꓖꓼ ꓖꓶ ꓐꓯ꓿ ꓕꓲ ꓟ ꓛꓳ ꓪꓴ-ꓢ ꓣꓳ ꓔꓯ ꓟꓳꓸ ꓔ ꓟ ꓮꓽ ꓟꓬꓹ ꓮꓽ ꓟꓬꓹ ꓔꓱꓹ ꓔꓯ ꓣꓳ ꓢꓳ ꓟꓶ ꓡꓰ ꓠꓹ ꓟ ꓬꓲ ꓔꓯ ꓬꓲ ꓠꓲ ꓪꓴ-ꓢ ꓠꓲꓹ ꓟ ꓔꓯ ꓫꓱꓹ ꓟꓶ ꓡꓰ ꓟ ꓗꓪ ꓐꓰ ꓥꓪ ꓔꓯ ꓮꓸ ꓫꓵ ꓬꓲ ꓝꓲ ꓠꓲꓹ ꓫꓵ ꓥꓪ ꓕ ꓔꓬ ꓡꓳ ꓝꓲ ꓡꓯ꓿ ꓤ ꓟꓶ ꓤ ꓐꓴ ꓟꓲ ꓥꓳ ꓞꓳ ꓑ ꓤ ꓐꓴ ꓥꓪ ꓕ ꓔꓬ ꓡꓳ ꓝꓲ ꓡꓯ꓿ ꓢ-ꓟꓴ-ꓬꓲ ꓠꓲ ꓐꓯˍ ꓟ ꓡꓰ ꓐꓰ ꓥꓪ ꓕ ꓔꓬ ꓡꓳ ꓢꓲ ꓒ ꓪꓴ-ꓢ ꓣꓳ ꓔꓯ ꓒ-ꓡꓯ ꓟꓳꓸ ꓔ ꓟ ꓕꓱ ꓡꓱ ꓫꓵꓽ ꓙꓳˍ ꓥ꓿ ꓕꓲ ꓧꓪꓹ ꓙꓳˍ ꓕꓯ ꓟꓯꓸ ꓡꓯꓸ ꓒ ꓠꓬ ꓟꓯꓸ ꓡꓯꓸ ꓟ ꓕꓲ ꓟ ꓣꓳ ꓖꓶ ꓡꓯ꓿ ꓟꓯꓸ ꓡꓯꓸ ꓒ ꓬꓲ ꓞꓳ ꓑ ꓬꓲ ꓓꓵꓽ ꓙꓽ ꓟ ꓠꓽ ꓠꓲ ꓥꓪ ꓔꓯ ꓣꓱꓽ ꓙ ꓢꓴ ꓥꓪ ꓔꓯ ꓜꓻ ꓛꓲ ꓚꓸ ꓖꓶ ꓢꓴ ꓐꓯ ꓠꓴ ꓟꓳꓸ꓿ ꓥꓪ ꓠꓬ ꓟꓶ ꓠꓬ ꓜꓻ ꓛꓲ ꓚꓸ ꓟ ꓛꓲ ꓥꓪ ꓜꓻ ꓛꓲ ꓚꓸ ꓟ ꓮꓽ ꓘꓶꓸ ꓐꓴˍ ꓡꓯ ꓬꓲ꓿ ꓞꓳ ꓑ ꓠꓬ ꓜꓻ ꓛꓲ ꓚꓸ ꓟ ꓮꓽ ꓘꓶꓸ ꓐꓴˍ ꓬꓲ꓿ ꓣꓳ ꓕꓯ ꓟꓲ ꓗꓪ ꓠꓬ ꓕꓯ ꓟꓲ ꓗꓪ ꓠꓬ ꓜꓻ ꓛꓲ ꓚꓸ ꓟ ꓞꓳ ꓑ ꓪꓽ ꓘꓶꓸ ꓓ ꓐꓯ ꓠꓲꓹ ꓫꓬ ꓗꓴ ꓡꓯ ꓟꓲ ꓣꓳ ꓡꓲ ꓢꓴ ꓫꓵꓽ ꓠꓯꓸꓼ ꓗꓪ ꓠꓬ ꓞꓳ ꓑ ꓤ ꓠꓬ ꓥꓪ ꓠꓴꓽ ꓗꓳꓸ ꓡ ꓟ ꓥꓪ ꓠꓴꓽ ꓞꓳ ꓟꓳꓽ ꓔꓯ ꓔꓱꓹ ꓠꓬꓲ ꓤ ꓥꓪ ꓠꓴꓽ ꓮꓽ ꓐꓽ ꓠꓬ ꓜꓻ ꓮꓽ ꓘꓶꓸ ꓟꓽ ꓚ ꓤ ꓟꓶ ꓤ ꓐꓴ ꓜꓻ ꓛꓲ ꓫꓬꓼ ꓟ ꓟꓬ ꓖꓳ ꓠꓬꓲ ꓡꓯꓼ ꓒꓯꓹ ꓝꓸ ꓗꓷ ꓕꓯ ꓜꓻ ꓛꓲ ꓫꓬꓹ ꓖꓶ ꓢꓴ ꓥꓳ ꓐꓯˍ ꓟ ꓬꓲ ꓠꓽ ꓓꓵꓽ ꓙꓽ ꓔ ꓟ ꓬꓲ ꓒ-ꓡꓯ ꓬꓲ ꓓꓵꓽ ꓙꓽ ꓚꓱꓹ ꓠꓽ ꓕꓱ ꓡꓱ ꓥ ꓐꓴ ꓟꓯꓸ ꓡꓯꓸ ꓒ ꓟ ꓡꓰ꓿ ꓖꓳ ꓠꓬꓲ ꓟꓲꓽ ꓬꓰ ꓢꓲ ꓕꓲ ꓪꓺꓼ ꓟꓲꓽ ꓢꓲ ꓡ ꓐꓯ ꓦꓲ ꓗꓪ ꓡ ꓐꓯ ꓟꓶ ꓛꓲ ꓤ ꓙꓽ ꓟ ꓖꓪ ꓛꓲ ꓠꓲ ꓟ ꓛꓲ ꓠꓲ ꓟ ꓢꓶ ꓗꓷ ꓐꓯ ꓪꓽ ꓢꓶ ꓑꓰꓽ ꓠꓬꓲ ꓔꓶ ꓣꓳ ꓜꓻ ꓛꓲ ꓡꓳ ꓗꓶꓸ ꓔꓯ ꓕꓲ ꓕꓶꓻ ꓟꓽ ꓔꓱꓹ ꓠꓬꓲ ꓜꓻ ꓡꓳ ꓔꓯ ꓟꓽ ꓔꓱꓹ ꓠꓬꓲ ꓟ ꓞꓹ ꓠꓯꓼ ꓖꓶ ꓡ ꓐꓯ ꓬꓲ ꓐꓲ ꓡ ꓑꓲ ꓡ ꓐꓯ ꓛꓲ ꓠꓲ ꓓꓵꓽ ꓪꓽ ꓢꓶ ꓑꓰꓽ ꓔꓶ ꓣꓳ ꓖꓪ ꓐꓯ ꓟꓯꓸ ꓡꓰ ꓟ ꓠꓬ ꓐꓯ ꓥꓪ ꓥꓪ ꓔꓯ ꓓꓰꓽ ꓕꓲ ꓡꓰ ꓑꓸ ꓔ ꓬꓲ ꓝꓲ ꓟ ꓐꓯ ꓔꓯ ꓦꓬꓼ ꓠꓬ ꓬꓲ ꓟꓽ ꓚꓬꓴ ꓙꓰ ꓟꓯꓸ ꓡꓰ ꓟ ꓐꓯ ꓤ ꓛꓬ ꓟꓽ ꓚꓬꓴ ꓗꓷ ꓓꓳ ꓤ ꓦꓲ ꓟꓶ ꓟꓽ ꓓꓳ ꓗꓪ ꓢꓲ ꓑꓬ ꓔꓶ ꓥ ꓗꓴ ꓔꓶ ꓟꓬ ꓗꓷ ꓦꓲ ꓟꓶ ꓟ ꓐꓯ ꓦꓲ ꓟꓶ ꓡ ꓐꓯ ꓐꓯ ꓤ ꓛꓬ ꓟꓽ ꓚ ꓦ ꓥ ꓠꓴ ꓚ ꓠꓯ ꓠꓴ ꓡꓯꓼ ꓒꓯꓹ ꓟꓽ ꓙꓳ꓿ ꓤ ꓟꓶ ꓤ ꓬꓲ ꓓꓵꓽ ꓙ ꓟ ꓠꓬ ꓥꓪ ꓖꓶ ꓪꓴꓽ ꓧꓶ ꓕꓲ ꓠꓬꓲ ꓟꓲꓽ ꓕꓲ ꓔ ꓟꓲꓽ ꓬꓰ ꓔꓯ ꓕꓲ ꓔ ꓑꓬꓱꓽ ꓡꓯ ꓕꓲ ꓔ ꓗꓹ ꓛꓲ ꓡꓯ ꓐꓯ ꓟ ꓥꓳ꓿ ꓖꓳ ꓡꓱ ꓟꓲ ꓬꓲ ꓓꓵꓽ ꓙ ꓚꓱꓹ ꓠꓬ ꓟꓽ ꓥ ꓠꓴ ꓠꓬ ꓦꓲ ꓘꓶꓽ ꓗꓪ ꓤ ꓚ ꓟꓲꓽ ꓟ ꓥ ꓓꓵꓽ ꓙ ꓚꓱꓹ ꓓꓵꓽ ꓙ ꓚꓱꓹ ꓟꓽ ꓫꓱꓸ ꓡꓯꓽ ꓘꓳ ꓙꓳ꓿ ꓖꓳ ꓡꓱ ꓐꓯ ꓠꓲꓹ ꓢꓲ ꓡꓯꓽ ꓘꓳ ꓠꓲꓹ ꓢꓲ ꓡꓯꓽ ꓘꓳ ꓐꓯ ꓠꓴ ꓡꓯꓽ ꓘꓳ ꓐꓯ ꓞꓳ ꓑ ꓟ ꓠꓬ ꓠꓲꓹ ꓢꓲ ꓢ ꓫꓵꓽ ꓕꓲ ꓟ ꓔꓯ ꓲ ꓖꓳ ꓐꓯ ꓪ ꓠꓽ ꓙꓳ ꓕꓲ ꓟ ꓟ ꓐꓯ ꓔꓲ ꓖ ꓒ ꓟ ꓔꓯ ꓲ ꓖꓳ ꓐꓯ ꓗꓪ ꓮ ꓠꓽ ꓟ ꓔꓯ ꓲ ꓒ ꓐꓯ ꓛꓲ ꓡꓰ ꓡꓲ ꓖꓪ ꓔꓶ ꓖꓳ ꓐꓯ ꓡꓯ ꓗ ꓗꓹ ꓘꓶꓽ ꓡꓰ ꓓꓻ ꓬꓲ ꓒꓴ ꓔꓶ ꓙꓳ ꓐꓯ ꓡꓯ꓿ ꓗꓸ ꓠꓯ ꓗꓸ ꓠꓯ ꓟꓶ ꓗꓸ ꓠꓯ ꓕꓲ ꓧꓪ ꓥꓳ ꓐꓯ ꓠꓽ ꓠꓲ ꓮ ꓠꓽ ꓟ ꓗꓹ ꓘꓶꓻ ꓕꓲ ꓐꓴ ꓗꓸ ꓠꓯ ꓕꓲ ꓧꓪ ꓵ ꓠꓱ ꓵ ꓠꓱ ꓗꓷ ꓡ ꓔꓯ ꓮ ꓠꓽ ꓟ ꓠꓽ ꓗꓹ ꓘꓶꓽ ꓟ ꓬꓲ ꓘꓶꓻ ꓕꓲ ꓒꓴ ꓢꓲ ꓔꓶ ꓣꓳ ꓐꓯ ꓟ ꓬꓲ ꓟ ꓫꓵ ꓵ ꓠꓱ ꓵ ꓠꓱ ꓗꓷ ꓡ ꓔꓯ ꓓꓵꓽ ꓙ ꓚꓱꓹ ꓟꓽ ꓫꓱꓸ ꓡꓯꓽ ꓘꓳ ꓟ ꓡꓰ ꓐꓰ ꓤ ꓖꓴ ꓤ ꓟꓶ ꓤ ꓓꓵꓽ ꓙ ꓚꓱꓹ ꓟꓽ ꓫꓱꓸ ꓡꓯꓽ ꓘꓳ ꓟ ꓡꓰ ꓐꓰ ꓪꓴ-ꓢ ꓐꓰ ꓢꓲ ꓒ ꓐꓰ ꓣꓳ ꓓꓵꓽ ꓙ ꓚꓱꓹ ꓟꓽ ꓫꓱꓸ ꓡꓯꓽ ꓘꓳ ꓡ ꓕꓽ ꓠꓴ ꓐꓱ ꓣꓳ ꓐꓱ ꓓꓵꓽ ꓙ ꓔ ꓟ ꓪꓴ-ꓢ ꓬꓲ ꓓꓵꓽ ꓙ ꓔ ꓟ ꓟꓽ ꓒꓬꓱꓼ ꓡ ꓟ ꓥ ꓪ꓿ ꓣꓳ ꓐꓱ ꓮꓸ ꓫꓵ ꓐꓯ ꓓꓵꓽ ꓙ ꓔ ꓟ ꓙꓲˍ ꓟ ꓢꓲ ꓡꓲ ꓟ ꓑꓳ-ꓢꓲ-ꓑ ꓐꓯ ꓶꓼ ꓛꓳ ꓫꓱ ꓛꓳˍ ꓟ ꓪꓯ-ꓩꓰ ꓗꓹ ꓛꓲ ꓛꓲˍ ꓐꓰ ꓢꓲ ꓡꓲ ꓡꓲ ꓐꓰ ꓔꓬ ꓪ ꓟ ꓦꓬꓼ ꓠꓬꓲ ꓬꓲ ꓙꓲꓽ ꓔꓯ ꓟꓽ ꓘꓳ ꓣꓴ ꓪ꓿ ꓪꓴ-ꓢ ꓠꓴ ꓐꓱ ꓪꓴ-ꓢ ꓣꓳ ꓐꓱ ꓓꓵꓽ ꓙ ꓔ ꓟ ꓔꓯ ꓒꓯꓹ ꓙꓰ ꓕꓯ ꓮꓽ ꓢꓳ ꓑ ꓟꓯꓸ ꓡꓰ ꓒ ꓟꓯꓸ ꓡꓰ ꓟ ꓡꓰ ꓐꓰ ꓓꓵꓽ ꓙ ꓚꓱꓹ ꓟꓽ ꓧꓳꓹ ꓡꓰ ꓕꓯ ꓢꓲ ꓡꓲ ꓟ ꓟꓽ ꓓꓳ ꓡ ꓟ ꓡꓰ ꓐꓰ ꓪꓴ-ꓢ ꓬꓲ ꓓꓵꓽ ꓙ ꓚꓱꓹ ꓔꓯ ꓣꓳ ꓟꓽ ꓜꓯꓼ ꓡꓰ ꓕꓯ ꓠꓲꓹ ꓫꓸ ꓓꓴ ꓓꓳ ꓡ ꓗꓪ ꓥꓳ꓿ ꓥꓪ ꓠꓽ ꓢꓯꓼ ꓟꓬ ꓝꓸ ꓟꓶ ꓗꓷ ꓢꓴ ꓕꓲ ꓣꓳ ꓥ ꓠꓬꓲ ꓥꓪ ꓠꓬ ꓮ ꓕꓯ ꓟꓲ ꓠꓬꓲ ꓢꓲ ꓙꓰ ꓧꓶꓽ ꓟ ꓡꓰ ꓥꓳ ꓑꓬꓱꓽ ꓟ ꓡꓰ ꓥꓳ ꓟꓽ ꓥ ꓙꓳ꓿ ꓕꓱ ꓡꓱ ꓙꓳˍ ꓡ ꓬꓲ ꓤ ꓠꓬꓲ ꓐꓳ ꓠꓬꓲ ꓞꓲ ꓡꓲ ꓙꓲ ꓑꓬꓱꓽ ꓙꓰ ꓢꓴ ꓙꓳˍ ꓡ ꓠꓴ ꓟꓲ ꓠꓯ ꓗꓪ ꓟꓽ ꓙꓳ꓿ ꓟꓸ ꓢꓴ ꓐꓴˍ ꓟꓲ ꓟꓽ ꓙꓳ꓾ ꓥꓪ ꓠꓴ ꓟꓸ ꓒ ꓐꓴˍ ꓟꓲ ꓟꓸ ꓒ ꓓꓽ ꓐꓴˍ ꓟꓲ ꓟꓽ ꓙꓳ꓿ ꓪꓴꓽ ꓧꓶ ꓓꓴ ꓓꓵꓽ ꓙ ꓪꓴꓽ ꓧꓶ ꓓꓴ ꓙꓳˍ꓿ ꓮꓸ ꓫꓵ ꓑꓶꓸ ꓓꓴ ꓟꓲ ꓠꓯ ꓗꓪ ꓕꓱ ꓡꓱ ꓔꓳꓹ ꓜꓳꓽˍ ꓟ꓿ ꓖꓳ ꓠꓬꓲ ꓣꓳ ꓠꓬ ꓪꓴ-ꓢ ꓬꓲ ꓠꓲꓹ ꓡꓶꓽ ꓔꓯ ꓧꓳꓹ ꓡꓰ ꓠꓹ ꓟ ꓐꓱ ꓶ꓾ ꓪꓴ-ꓢ ꓬꓲ ꓓꓵꓽ ꓙ ꓚꓱꓹ ꓔꓯ ꓧꓳꓹ ꓡꓰ ꓠꓹ ꓟ ꓐꓱ ꓶ꓾ ꓣꓳ ꓔꓯ ꓘꓴ ꓔ ꓟ ꓗꓪ ꓮꓽ ꓢꓳ ꓢꓳ ꓪꓴꓽ ꓗꓷ ꓔꓯ ꓗꓪ ꓜꓽ ꓮ ꓟꓬꓽ ꓓꓰꓽ ꓠꓲ ꓣꓳ ꓔꓯ ꓘꓴ ꓔ ꓟ ꓗꓪ ꓘꓴ ꓒꓵꓽ ꓒꓵꓽ ꓡꓰ ꓚ ꓠꓹ ꓟ ꓮꓽ ꓟꓬꓹ ꓜꓲꓼ ꓐꓯ ꓔ ꓟ ꓢꓳ ꓣꓳ ꓪꓴꓽ ꓗꓷ ꓟ ꓗꓪ ꓠꓴ ꓔꓯ ꓘꓴ ꓓꓳ ꓡ ꓟ ꓔꓯ ꓟ ꓠꓽ ꓮꓽ ꓔꓳ ꓘꓴ ꓔ ꓟ ꓠꓽ ꓟ ꓥ ꓠꓬꓲ ꓪꓴ-ꓢ ꓬꓲ ꓒꓵꓽ ꓡꓯ ꓪꓴ-ꓢ ꓬꓲ ꓔꓶ ꓙꓱꓽ ꓔꓯ ꓧꓳꓹ ꓡꓰ ꓠꓹ ꓟ ꓘꓴ ꓔ꓿ ꓪꓴ-ꓢ ꓡꓰ ꓐꓯˍ ꓟ ꓔꓯ ꓘꓴ ꓧꓳꓹ ꓡꓰ ꓠꓹ ꓟ ꓣꓳ ꓔꓯ ꓘꓴ ꓔ꓿ ꓖꓳ ꓡꓱ ꓟꓲ ꓣꓳ ꓡ ꓞꓳ ꓠꓬ ꓢꓯꓼ ꓐꓽ ꓟ ꓑꓶꓸ ꓓꓴ ꓥ꓿ ꓟꓸ ꓒ ꓕꓲ ꓣꓳ ꓟꓸ ꓟꓲ ꓚ ꓖꓶ ꓡ ꓠꓬ ꓪꓴ-ꓢ ꓡꓰ ꓚꓰꓼ ꓔ ꓟ ꓠꓯꓸꓼ ꓗꓪ ꓮꓸ ꓫꓵ ꓥ ꓟꓲ ꓖ ꓙꓳ ꓙꓳˍ ꓐꓰ ꓪꓴ-ꓢ ꓬꓲ ꓒꓵꓽ ꓡꓯ ꓬꓲ ꓔꓶ ꓙꓱꓽ ꓔꓯ ꓙꓰ ꓗꓴˍ ꓙꓳ꓿ ꓟꓲ ꓠꓯ ꓔꓱꓹ ꓕꓲ ꓢꓶꓽ ꓟ ꓙꓰ ꓗꓴˍ ꓙꓳ ꓢꓲ ꓜꓲ ꓗꓷ ꓠꓲ ꓔꓱ ꓗꓪ ꓣꓳ ꓟꓲ-ꓠꓲ-ꓢꓳ-ꓔ ꓗꓪ ꓡꓲ ꓜꓲ ꓡꓲ ꓧꓪ ꓕꓲ ꓡꓰ ꓑꓶꓸ ꓬꓯꓼ ꓐꓴ ꓐꓯˍ ꓟ ꓥ ꓬꓲ ꓙꓲ ꓬꓲ ꓙꓲ ꓔꓯ ꓢꓲ ꓤ ꓟ ꓔꓯ ꓕꓲ ꓡꓰ ꓑꓶꓸ ꓔꓬ ꓐꓯ ꓬꓲ ꓖ ꓙꓳ ꓙꓳˍ ꓐꓰ ꓬꓲ ꓒꓬꓽ ꓧꓳꓽ ꓝꓲ ꓗꓪ ꓬꓲ ꓒꓬꓽ ꓧꓳꓽ ꓮꓲ ꓝꓲ ꓗꓪ ꓬꓲ ꓒꓬꓽ ꓠꓬꓲꓽ ꓝꓲ ꓗꓪ ꓬꓲ ꓒꓬꓽ ꓗꓹ ꓛꓲ ꓐꓯ ꓠꓽ ꓐꓲ ꓐꓲ ꓡꓰ ꓣꓱꓽ ꓡ ꓮꓽ ꓘꓶꓸ ꓛꓳ ꓗꓴˍ ꓐꓯ꓿ ꓖꓳ ꓡꓱ ꓥ ꓟꓲ ꓪꓴ-ꓢ ꓬꓲ ꓒꓵꓽ ꓡꓯ ꓔꓯ ꓛꓳ ꓟꓽ ꓗꓴꓸ ꓟ ꓠꓯ ꓣꓳ ꓡ ꓞꓳ ꓕꓲ ꓟ ꓗꓷ ꓡꓰ ꓥ ꓐꓯ ꓟꓸ ꓒ ꓐꓯ ꓥꓳ꓿ ꓕꓲ ꓧꓪꓹ ꓠꓽ ꓘꓶꓸ ꓛꓳ ꓜꓳꓽ꓾ ꓕꓲ ꓧꓪꓹ ꓠꓽ ꓘꓶꓸ ꓛꓳ ꓟꓽ ꓜꓳꓽ ꓡ꓾ ꓕꓲ ꓧꓪꓹ ꓠꓽ ꓘꓶꓸ ꓢꓯꓼ ꓕꓵꓼ꓾ ꓕꓲ ꓧꓪꓹ ꓠꓽ ꓮꓽ ꓘꓶꓸ ꓟꓽ ꓢꓯꓼ ꓕꓵꓼ꓾ ꓕꓲ ꓧꓪꓹ ꓠꓽ ꓟꓴꓽ ꓖꓪ ꓖꓪ ꓠꓲ ꓗꓹ ꓛꓲ ꓠꓲ ꓪꓽ ꓢꓯꓼ ꓐꓽ ꓧꓶ ꓦꓯ꓿ ꓕꓲ ꓧꓪꓹ ꓠꓽ ꓟꓴꓽ ꓖꓪ ꓟꓲ ꓟꓳ ꓕꓱ ꓠꓬꓲ ꓢꓴ ꓗꓷ ꓠꓲ ꓟꓽ ꓑꓱꓽ ꓑꓱꓽ ꓐꓯ ꓠꓲ ꓮ ꓬꓰ ꓕꓲ ꓟ ꓟꓲ ꓫꓵ ꓟꓲ ꓟꓴꓽ ꓖꓪ ꓖꓪ ꓟ ꓔꓯ ꓟꓽ ꓫꓱꓸ ꓮ ꓡꓲ ꓗꓹ ꓬꓰ꓿ ꓢꓲ ꓓꓴ ꓚꓳꓹ ꓓꓴ ꓙꓳˍ ꓟ ꓗꓪ ꓐꓰ ꓕꓳ ꓶ ꓗꓪ ꓒꓲ-ꓡꓲ-ꓒꓲ ꓕꓳ ꓶ ꓮ ꓕꓯˍ ꓟꓲ ꓪꓴ-ꓢ ꓡꓰ ꓘꓴ ꓔ ꓟ ꓠꓯꓸꓼ ꓗꓪ ꓠꓴ ꓠꓬ ꓮ ꓕꓯˍ ꓟꓲ ꓗꓹ ꓛꓲ ꓔꓬ ꓗꓹ ꓛꓲ ꓔꓬ ꓗꓹ ꓛꓲ꓿ ꓪꓴ-ꓢ ꓬꓲ ꓔꓶ ꓙꓱꓽ ꓠꓯꓸꓼ ꓗꓪ ꓣꓳ ꓔꓯ ꓫꓸ ꓡꓰ ꓓꓴ ꓟꓽ ꓥ ꓥ ꓟꓲ ꓗꓹ ꓛꓲ ꓔꓬ ꓝꓲˍ ꓟ ꓮ ꓕꓯˍ ꓟꓲ ꓙꓳ ꓝꓲ ꓠꓲꓹ ꓫꓵˍ꓿ ꓖꓳ ꓡꓱˍ ꓟꓲ ꓢꓯꓼ ꓐꓽˍ ꓟ ꓞꓳ ꓤ ꓕꓱ ꓟ ꓠꓬ ꓪꓴ-ꓢ ꓬꓲ ꓠꓲꓹ ꓡꓶꓽ ꓬꓲ ꓠꓲꓹ ꓟ ꓔꓯ ꓧꓳꓽ ꓡꓰ ꓠꓹ ꓟ ꓐꓱ ꓬꓲꓼ ꓫꓸ ꓟ ꓑꓶꓸ ꓓꓴ ꓥꓳ꓿ ꓪꓴ-ꓢ ꓐꓰ ꓫꓸ ꓕꓱ ꓡꓯꓽ ꓘꓳ ꓠꓹ ꓟ ꓪꓴ-ꓢ ꓐꓰ ꓙꓻ ꓡꓯꓽ ꓘꓳ ꓠꓹ ꓟ ꓐꓱ ꓮꓽ ꓘꓶꓸ ꓢꓯꓼ ꓐꓽˍ ꓕꓯ ꓦ ꓗꓪ ꓢꓯꓼ ꓐꓽ ꓓꓴ ꓙꓳ ꓡ ꓗꓪ ꓬꓲ ꓤ ꓠꓴ ꓐꓴ ꓟꓸ ꓒ ꓐꓴ ꓕꓲ ꓐꓱ ꓐꓱ ꓚ ꓖꓶ ꓡ ꓠꓬ ꓮꓽ ꓘꓶꓸ ꓒꓴ ꓤ ꓫꓵꓻ ꓤ ꓙꓳ ꓕꓯ ꓠꓲ ꓮꓽ ꓘꓶꓸ ꓗꓹ ꓛꓲ ꓐꓯ ꓟ ꓠꓽ ꓠꓲꓹ ꓡꓱ ꓐꓯ ꓟ ꓠꓽ ꓪꓽ ꓘꓴ ꓐꓯ ꓟ ꓠꓽ ꓫꓱꓸ ꓖꓶ ꓐꓯ ꓟ ꓠꓽ ꓖꓳ ꓡꓱ ꓟꓲ ꓫꓸ ꓓꓴ ꓟꓶ ꓓꓴ ꓫꓸ ꓓꓴ ꓟꓶ ꓓꓴ ꓙꓳ ꓡ ꓕꓯ ꓢꓳꓽ ꓡꓰ ꓫꓸ ꓓꓴ ꓟꓶ ꓓꓴ ꓙꓳ ꓡ ꓕꓯ ꓠꓯ ꓗꓹ ꓛꓲ ꓗꓹ ꓛꓲ ꓟꓽ ꓐ ꓡ ꓥ ꓟꓲ ꓪꓽ ꓘꓴ ꓟ ꓠꓽ ꓕꓲ ꓡꓬ ꓥꓳ ꓣꓳ꓿ ꓖꓳ ꓡꓱ ꓟꓲ ꓔꓬ ꓢ ꓡ ꓕꓯ ꓪꓽ ꓘꓴ ꓟ ꓗꓪ ꓢꓯꓼ ꓐꓽ ꓟꓸ ꓒ ꓕꓲ ꓪꓽ ꓘꓴ ꓜꓲ ꓞꓳ ꓟꓸ ꓒ ꓬꓰ ꓕꓯ ꓗꓪ ꓒꓴ ꓒ ꓕꓲ ꓪꓽ ꓗꓪ ꓛꓲ ꓟꓯꓼ ꓗꓪ ꓡ ꓢꓲ ꓚ ꓟꓸ ꓖꓶ ꓡ꓿ ꓥꓪ ꓔꓯ ꓬꓲ ꓐꓯ ꓬꓲ ꓔꓯ ꓘꓴ ꓜꓲ ꓞꓳ ꓗꓪ ꓑ ꓩꓴ ꓡ ꓢꓲ ꓬꓰ ꓕꓯ ꓦꓲ ꓐꓬꓱꓼ ꓡꓱꓼ ꓡꓱ ꓔꓳꓸ ꓬꓲ ꓕꓲ ꓦꓲ ꓗꓪ ꓑꓲ ꓬꓰ ꓙꓳ꓿ ꓗꓪ ꓑꓲ ꓠ ꓡꓳ ꓕꓲ ꓕꓲ ꓦꓲ ꓟ ꓡꓳꓼ ꓡꓱꓸ ꓐꓯ ꓖꓴ ꓟ ꓓ ꓟꓳꓻ ꓓꓳ ꓥ ꓟꓳꓻ ꓓꓳ ꓡꓰ ꓕꓲ ꓟꓬ ꓙꓳ꓿ ꓮ ꓡꓳ ꓮꓸ ꓛꓲ ꓕꓲ ꓘꓶꓸ ꓐꓳ ꓐꓲ-ꓡꓲ-ꓬ ꓡ ꓞꓳ ꓕꓲ ꓫꓵꓽ ꓐꓲ-ꓡꓲ-ꓠ ꓡ ꓞꓳ ꓕꓲ ꓫꓵꓽ ꓐꓯ ꓢꓲ ꓬꓲ ꓡꓰ ꓠꓬ ꓮꓽ ꓘꓶꓸ ꓤ ꓟꓳ ꓢꓲ ꓠꓲ ꓙꓬ ꓐꓯ ꓕꓲ ꓟ ꓔꓬ ꓐꓯ ꓡꓯ ꓬꓲ ꓐꓯ꓿ ꓬꓲ ꓐꓯ ꓕꓲ ꓟ ꓔꓬ ꓙꓳ꓿ ꓕꓲ ꓟ ꓟꓯꓹ ꓤ ꓟꓶ ꓕꓲ ꓟ ꓔꓬ ꓙꓳ꓿ ꓕꓱ ꓠꓬꓲ ꓢꓲ ꓒꓽ ꓡ ꓥ ꓢꓲ ꓐꓯ ꓢꓲ ꓠꓬꓲ ꓟꓲ ꓕꓲ ꓗꓪ ꓪꓽ ꓘꓴ ꓕꓲ ꓗꓪ ꓚꓳ ꓛꓲ ꓡꓳ ꓦꓳ ꓢꓯꓼ ꓟ ꓐꓯ ꓢꓲ ꓕꓲ ꓗꓪ ꓕꓲ ꓡꓰ ꓡꓳꓸ ꓠꓬ ꓟꓽ ꓡ ꓐꓯ ꓡꓯ꓿ ꓕꓲ ꓪꓺꓼ ꓔꓬ ꓥꓳ ꓙꓳ꓿ ꓮ ꓐꓯ ꓟꓸ ꓒ ꓐꓯ ꓠꓴ ꓕꓲ ꓟ ꓡꓰ ꓥꓪ ꓐꓯ ꓥꓪ ꓕꓲ ꓟ ꓡꓰ ꓥꓳ ꓐꓯ꓿ ꓗꓷ ꓔꓯ ꓪꓴꓸ ꓕꓽ ꓠꓯꓹ ꓒꓬꓱꓽ ꓠꓯ ꓐ ꓡꓯ ꓡꓯ ꓐꓰ ꓠꓬ ꓟꓸ ꓒ ꓡ ꓕꓯ ꓗꓷ ꓢꓲ ꓟꓽ ꓡꓰ ꓬꓰ ꓟ ꓕꓲ ꓡꓯ ꓥꓳ ꓡꓯ ꓟꓳ꓿ ꓕꓲ ꓦ ꓒ ꓐꓯ ꓪꓽ ꓘꓴ ꓙ ꓓꓴ ꓛꓲ ꓙꓳ ꓐꓯ ꓐꓯ ꓟꓬ ꓐꓲ ꓓꓳ ꓠꓲ ꓕꓲ ꓗꓷ ꓙꓳ꓿ ꓮꓽ ꓢꓳꓸ ꓠꓽ ꓠꓲ ꓗꓹ ꓛꓲ ꓐꓯ ꓟꓽ ꓤ ꓠꓽ ꓦ ꓑꓸ ꓠꓲ ꓪꓽ ꓘꓴ ꓝꓲ ꓑꓲ ꓡ ꓐꓯ ꓥꓪ ꓟꓽ ꓓꓳ ꓡꓰ꓿ ꓮ ꓡꓲ ꓗꓷ ꓡꓰ ꓥ ꓐꓯ ꓪꓴ-ꓢ ꓬꓲ ꓔꓶ ꓙꓱ ꓔꓯ ꓟꓽ ꓧꓳ ꓡꓰ ꓐ꓿ ꓪꓴ-ꓢ ꓠꓬ ꓠꓴ ꓐꓱ ꓶ ꓙꓲˍ ꓟ ꓶꓼ ꓤ ꓫꓱꓹ ꓤ ꓕꓲ ꓟꓬ ꓖꓶ ꓡ ꓥ ꓟꓲ ꓠꓴ ꓪꓽ ꓠꓬ ꓪꓴ-ꓢ ꓬꓲ ꓔꓯ ꓫꓸ ꓟꓳ ꓟꓽ ꓗꓴˍ ꓟ ꓪꓴ-ꓢ ꓬꓲ ꓠꓲꓹ ꓟ ꓔꓯ ꓧꓳꓽ ꓡꓰ ꓠ ꓪꓴ-ꓢ ꓬꓲ ꓠꓲꓹ ꓡꓶꓽ ꓔꓯ ꓕꓲ ꓡꓰ ꓠ ꓬꓲ ꓟꓽ ꓗꓴˍ ꓟ ꓗꓪ ꓐꓰ ꓮꓽ ꓢꓳ ꓥꓪ ꓐꓯ ꓪ ꓡꓰ ꓫꓸ ꓓꓴ ꓔꓳꓹ ꓜꓳꓽ ꓐꓴ꓿ ꓬꓲ ꓤ ꓖꓴ ꓒ ꓠꓬ ꓡꓳ ꓒꓱ ꓙꓰ ꓟ ꓬꓲ ꓐꓯ ꓟ ꓬꓲ ꓤ ꓟꓶ ꓡꓰ ꓠꓬꓲ ꓢ ꓪꓽ ꓬꓲ ꓓꓳꓽ ꓑ ꓙꓽ ꓙꓳ꓿ ꓞꓳ ꓐꓳ ꓥ ꓐꓯ ꓠꓽ ꓠꓲ ꓮꓽ ꓘꓶꓸ ꓙꓳˍ ꓐꓴ ꓡꓰ ꓤ ꓠꓬꓲ ꓓꓳ ꓠꓬꓲ ꓬꓲ ꓤ ꓕꓲ ꓟ ꓔꓬ ꓙꓳ꓿ ꓬꓲ ꓤ ꓕꓲ ꓟ ꓟ ꓗꓷ ꓕꓱ ꓡꓰ ꓬꓲ ꓒ ꓕꓲ ꓖ ꓬꓲ ꓒ ꓕꓲ ꓛꓱ ꓶ ꓬꓲ ꓤ ꓕꓲ ꓛꓱ ꓶ ꓕꓱ ꓡꓰ ꓚꓳ ꓟ ꓕꓲ ꓘꓪ ꓟꓽ ꓡ ꓪꓽ ꓘꓴ ꓙꓲ ꓒꓲꓼ ꓣꓳ ꓐꓯ ꓙꓳ꓿ ꓧꓶꓸ ꓕꓯ ꓠꓬ ꓕꓲ ꓔ ꓐꓰ ꓪꓽ ꓘꓴ ꓦꓲ ꓗꓪ ꓕꓱ ꓡꓰ ꓙꓰ ꓕꓯ ꓟ ꓟꓶ ꓢ ꓠꓬ ꓪꓽ ꓘꓴ ꓙꓲ ꓡꓰ ꓗꓪ ꓡꓰ ꓟꓽ ꓡꓳ ꓥꓪ ꓕꓲ ꓟ ꓗꓷ ꓡꓰꓳ꓿ ꓟꓸ ꓒ ꓪ ꓡꓰ ꓬꓲ ꓟꓽ ꓠꓳ ꓪꓽ ꓘꓴ ꓡꓯ ꓪꓽ ꓘꓴ ꓙꓽ ꓡꓯ ꓕꓲ ꓟ ꓐꓰ ꓟꓸ ꓒ ꓠꓬ ꓘꓶꓸ ꓓꓵꓽ ꓙ ꓟꓳ ꓡꓰ ꓪꓴ-ꓢ ꓣꓳ ꓔꓯ ꓖꓶˍ ꓟ ꓐꓳ ꓶ ꓒꓵꓽ ꓶ ꓗꓹ ꓛꓲ ꓛꓲ ꓐꓰ ꓔꓬ ꓝꓲ ꓠꓽ ꓟ ꓪꓴ-ꓢ ꓠꓲꓹ ꓡꓶꓽ ꓥꓳ꓿ ꓟꓲ ꓠꓯ ꓚꓱꓹ ꓠꓲꓹ ꓡꓶꓽ ꓟꓽ ꓥ꓿ ꓮ-ꓐ-ꓡ-ꓦ ꓔꓯ ꓟꓲ ꓪꓴ-ꓢ ꓡꓰ ꓐꓳ ꓶ ꓮꓽ ꓘꓶꓸ ꓖꓶˍ ꓥ꓿ ꓮ-ꓐ-ꓡ-ꓦ ꓠꓽ ꓐꓳ ꓶ ꓮ ꓡꓲ ꓙꓳˍ ꓟ ꓡꓰ ꓐꓰ ꓖꓳ ꓡꓱ ꓗꓹ ꓛꓲ ꓛꓲ ꓐꓰ ꓪꓴ-ꓢ ꓔꓯ ꓙꓳ ꓒꓵꓽ ꓗꓪ ꓪꓴ-ꓢ ꓠꓲꓹ ꓡꓶꓽ ꓔꓯ ꓚꓳ ꓗꓪ ꓖꓳ ꓟ ꓗꓪ ꓐꓰ ꓮ-ꓐ-ꓡ-ꓦ ꓠꓬ ꓶꓼ ꓙꓳ ꓫꓱꓹ ꓙꓳˍ ꓟ ꓪꓴ-ꓢ ꓬꓲ ꓔꓶ ꓙꓱꓽ ꓪꓴ-ꓢ ꓬꓲ ꓓꓵꓽ ꓙ ꓔ ꓟ ꓡꓰ ꓐꓰ ꓟꓲ ꓠꓯ ꓞꓳ ꓤ ꓮꓽ ꓙꓵ ꓢꓴ ꓐꓱ ꓶ ꓶꓼ ꓙꓳ ꓫꓱꓹ ꓙꓳ ꓢꓴ ꓒꓵꓽ ꓒ ꓓꓽ ꓟ ꓒꓬꓱꓼ ꓡ ꓓꓴ ꓟ ꓥ ꓪ꓿ ꓠꓬꓲꓸ ꓠꓬꓲ ꓪꓴ-ꓢ ꓐꓰ ꓣꓳ ꓙꓻ ꓡꓯꓽ ꓘꓳ ꓠꓹ ꓟ ꓕꓱ ꓟ ꓠꓽ ꓣꓳ ꓮ ꓡꓲ ꓟ ꓗꓪ ꓐꓰ ꓥ ꓐꓯ ꓓ ꓦꓲ-ꓐꓬꓱ-ꓕꓳ 10 ꓕꓱ 19 ꓝꓲꓸ 20 ꓝꓲꓸ ꓗꓪ ꓥꓳ꓿ ꓣꓳ ꓔꓯ ꓕꓴꓽ ꓔ ꓟ ꓗꓴꓸ ꓛꓬ ꓐꓯˍ ꓥ꓿ ꓗꓴꓸ ꓛꓬ ꓕꓱ ꓟ ꓔꓯ ꓐꓶꓽ ꓙ ꓙꓰ ꓢꓲ ꓠꓲ ꓮꓽ ꓘꓶꓸ ꓢꓲꓽ ꓫꓬ ꓖꓴ Holy of Holiness ꓕꓲ ꓟ ꓗꓪ ꓓꓵꓽ ꓙꓰ ꓟꓶ ꓡꓰ ꓟ ꓕꓱ ꓟ ꓠꓬ ꓣꓳ ꓔꓯ ꓕꓴꓽ ꓔ ꓟ ꓗꓴꓸ ꓛꓬ ꓕꓱ ꓟ ꓔꓯ ꓐꓶꓽ ꓗꓷ ꓟ ꓓꓵꓽ ꓕꓲ ꓟ ꓠꓬ ꓬꓰ-ꓢꓴ ꓥ ꓐꓯˍ ꓟ꓿ ཧི་བི་ཊུ 10 ꓕꓱ 19 ꓝꓲꓸ 20 ꓝꓲꓸ ꓗꓪ ꓠꓴ ꓪꓽ ꓪꓵꓻ ꓠꓬꓲ ꓛꓳ꓿ ཧི་བི་ཊུ 10 ꓕꓱ 19 ꓝꓲꓸ 20 ꓝꓲꓸ ꓗꓪ ꓬꓰ-ꓢꓴ ꓖꓳ ꓓꓱ ꓗꓪ ꓐꓰ ꓬꓰ-ꓢꓴ ꓐꓶꓽ ꓡꓰˍ ꓟ ꓖꓳ ꓓꓱ ꓗꓪ ꓐꓰ ꓠꓬꓲꓸ ꓠꓬꓲ ꓣꓳ ꓠꓽ ꓪꓴ-ꓢ ꓐꓰ ꓮꓽ ꓐꓽ ꓐꓹ ꓐ ꓐꓰ ꓘꓴ ꓟꓶ ꓡꓰꓳ꓿ ꓤ ꓟꓶ ꓤ ꓥ ꓟꓲ ꓥꓳ꓾ ꓞꓳ ꓑ ꓤ ꓟꓲ ꓥꓳ꓾ ꓣꓳ ꓙꓻ ꓡꓯꓽ ꓘꓳ ꓠꓹ ꓟ ꓐꓱ ꓪꓴ-ꓢ ꓐꓰ ꓫꓸ ꓕꓱ ꓡꓯ꓾ ꓪꓴ-ꓢ ꓠꓬꓲꓸ ꓟꓲ ꓥꓪ ꓔꓯ ꓮꓸ ꓫꓵ ꓬꓲꓼ ꓝꓲˍ ꓐꓯ꓾ ꓪꓴ-ꓢ ꓥꓪ ꓡꓰ ꓬꓲꓼ ꓓꓴ ꓥ ꓡ꓿ ꓠꓴ ꓠꓲꓹ ꓒꓴˍ ꓟ ꓠꓴ ꓠꓲꓹ ꓡꓶꓽ ꓔꓯ ꓥꓪ ꓛꓳ ꓠꓹ ꓟ ꓥꓪ ꓔꓯ ꓟꓸ ꓖꓶ ꓡꓯ꓿ ꓮꓽ ꓟꓬꓹ ꓫꓵ ꓗꓪ ꓓ-ꓪꓵ ꓥ ꓟꓲ ꓟꓴꓽ ꓖꓪ ꓕꓳ ꓶ ꓗꓪ ꓡꓰ ꓐꓯˍ꓾ ꓥꓪ ꓔꓯ ꓚꓰꓼ ꓖꓶ ꓡꓯ ꓠꓲꓹ ꓟ ꓫꓵꓼ ꓐꓯˍ ꓥ꓾ ꓠꓲꓹ ꓟ ꓫꓵꓼ ꓚꓰꓼ ꓖꓶ ꓡꓯ ꓐꓯˍ꓿ ꓓ-ꓪꓵ ꓔꓯ ꓓ-ꓪꓵ ꓬꓲ ꓐꓯˍ ꓟ ꓥꓪ ꓔꓯ ꓠꓲꓹ ꓟ ꓫꓵꓼ ꓚꓰꓼ ꓖꓶ ꓡꓯ ꓙꓳ꓿ ꓥꓪ ꓔꓯ ꓮꓽ ꓘꓶꓸ ꓔꓱꓹ ꓜꓳꓽˍ ꓟ ꓠꓲꓹ ꓟ ꓚꓰꓼ ꓖꓶ ꓡꓯ ꓕꓱ ꓡꓱ ꓐꓯˍ꓿ ꓬꓲꓼ ꓤ ꓠꓬꓲ ꓤ ꓐꓴ ꓬꓲ ꓥ ꓟꓲ ꓖꓳ ꓡꓱ ꓥꓳ꓿ ꓓ-ꓪꓵ ꓡꓰ ꓐꓰ ꓓ-ꓪꓵ ꓥ ꓟꓲ ꓕꓲ ꓧꓪꓹ ꓧꓪ ꓫꓸ ꓟ ꓟꓬꓹ ꓔꓳꓸ ꓙꓳˍ꓿ ꓪꓴ-ꓢ ꓡꓰ ꓬꓲ ꓔꓯ ꓘꓴꓻ ꓓꓳ ꓡ ꓟ ꓠꓽ ꓠꓲ ꓓ-ꓪꓵ ꓕꓲ ꓕꓲ ꓔꓯ ꓘꓴꓻ ꓓꓳ ꓡ ꓟ ꓪꓴ-ꓢ ꓬꓲ ꓔꓶ ꓙꓱꓽ ꓠꓬ ꓪꓽ ꓝꓲ ꓣꓱꓽ ꓠꓹ ꓟ ꓐꓱ ꓥ ꓫꓵ꓾ ꓪꓽ ꓝꓲ ꓓꓻ ꓟ ꓣꓱꓽ ꓠꓹ ꓟ ꓐꓱ꓿ ꓖꓳ ꓡꓱ ꓟꓲ ꓓ-ꓪꓵ ꓬꓲ ꓔꓯ ꓠꓲꓹ ꓟ ꓫꓵꓼ ꓚꓰꓼ ꓖꓶ ꓗꓪ ꓛꓲ ꓟ ꓠꓽ ꓠꓲ ꓡꓲ ꓢꓳ ꓠ ꓗꓷ ꓬꓳ꓿ ꓪꓴ-ꓢ ꓚꓱꓹ ꓗꓪ ꓡꓲ ꓢꓳ ꓠ ꓗꓷ ꓬꓳ꓿ ꓖꓳ ꓡꓱ ꓠꓬꓲ ꓓ-ꓪꓵ ꓠꓬ ꓪꓴ-ꓢ ꓔꓯ ꓓꓰꓽ ꓟ ꓥꓪ ꓔꓯ ꓠꓲꓹ ꓟ ꓕꓱ ꓟꓯꓼ ꓢꓲ ꓧꓹ ꓟ ꓬꓲ ꓫꓵꓼ꓿ ꓓ-ꓪꓵ ꓔꓯ ꓓ-ꓪꓵ ꓔꓲ ꓕꓲ ꓣꓳ ꓠꓲꓹ ꓟ ꓪꓴ-ꓢ ꓔꓯ ꓫꓱꓹ ꓟꓶ ꓡꓰ ꓢꓲ ꓠꓲ ꓬꓲ ꓟꓲ ꓙꓲ-ꓢꓴ ꓠꓯꓸꓼ ꓗꓪ ꓓꓯꓹ ꓟ ꓠꓲꓹ ꓟ ꓣꓳ ꓠꓯꓸꓼ ꓗꓪ ꓓꓯꓹ ꓝꓲ ꓪꓴ-ꓢ ꓬꓲ ꓠꓲꓹ ꓟ ꓓ-ꓪꓵ ꓠꓯꓸꓼ ꓗꓪ ꓓꓯꓹ ꓕꓲ ꓠꓬꓲ ꓓ-ꓪꓵ ꓠꓽ ꓠꓲꓹ ꓙꓽ ꓟꓬ ꓗꓴ ꓗꓴ ꓫꓱꓸ ꓤ ꓗꓴ ꓬꓲꓼ ꓙ ꓗꓴ ꓢꓴ ꓮꓸ ꓓꓲꓽ ꓙꓲˍ ꓟ ꓐꓰ ꓪꓴ-ꓢ ꓔꓯ ꓙꓳ ꓒꓵꓽ ꓗꓪ ꓟ ꓕꓲ ꓣꓳ ꓒꓬꓱ ꓡꓳ꓿ ꓫꓸ ꓥ ꓟꓲ ꓔꓳꓹ ꓜꓳꓽˍ ꓟꓲ ꓢ ꓟ ꓔꓳꓹ ꓜꓳꓽˍ ꓟꓲ ꓠꓲꓹ ꓟ ꓟꓽ ꓐꓬ ꓪꓰ꓿ ꓖꓳ ꓡꓱ ꓠꓬꓲ ꓣꓳˍ ꓟꓲ ꓪꓴ-ꓢ ꓠꓯꓸꓼ ꓗꓪ ꓬꓲ ꓫꓵꓼ ꓪꓴ-ꓢ ꓐꓰ ꓙꓻ ꓡꓯꓽ ꓘꓳ ꓠꓹ ꓟ ꓐꓱ ꓶ ꓠꓬ ꓙꓲ-ꓢꓴ ꓖꓳ ꓓꓱ ꓗꓪ ꓐꓰ ꓙꓲ-ꓢꓴ ꓬꓲ ꓗꓪ ꓐꓰ ꓥꓳ꓿ ꓙꓲ-ꓢꓴ ꓗꓪ ꓐꓰ ꓣꓳ ꓠꓬ ꓡꓲꓹ ꓙꓰ ꓟꓶ ꓢꓲ ꓠꓬ ꓮꓽ ꓢꓳ ꓠꓴ ꓪꓽ ꓟꓴꓽ ꓖꓪ ꓖꓳ ꓟ ꓡꓰ ꓐꓰ ꓪꓴ-ꓢ ꓐꓰ ꓧꓳꓹ ꓡꓰˍ ꓟ ꓥꓳ ꓡꓱ ꓟꓲ ꓟ-ꓕꓲ-ꓔꓳ 5 ꓕꓱ ꓗꓪ ꓠꓽ ꓠꓴ ꓙꓲ-ꓢꓴ ꓢꓲ ꓤ ꓬꓰˍ ꓟ ꓡꓰ ꓟꓽ ꓥ ꓐꓯˍ꓿ ꓠꓴ ꓠꓲꓹ ꓟ ꓕꓱ ꓟ ꓑꓶꓸ ꓡꓰ ꓠ ꓗꓹ ꓥ꓿ ꓟꓲ ꓠꓯ ꓚꓱꓹˍ ꓐꓰ ꓟꓲ ꓠꓯ ꓠꓲꓹ ꓡꓶꓽ ꓟꓲ ꓠꓯ ꓠꓴ ꓓꓵꓽ ꓙ ꓚꓱꓹ ꓟꓲ ꓠꓯ ꓚꓱꓹ ꓧꓪꓽ ꓠꓲꓹ ꓡꓶꓽ ꓚꓱꓹ ꓐꓰ ꓑꓶꓸ ꓡꓰ ꓢꓲ ꓠꓬꓲ ꓢꓲꓽ ꓫꓬ ꓟ ꓠꓲꓹ ꓟ ꓒꓬꓱꓼ ꓡ ꓝꓲ ꓠ ꓗꓹ ꓐꓯ꓿ ꓟ-ꓕꓲ-ꓔꓳ 5 ꓕꓱ 8 ꓝꓲ ꓗꓪ ꓟꓲ ꓠꓲꓹ ꓟ ꓢꓲꓽ ꓫꓬ ꓕꓯ ꓢꓲ ꓠꓬꓲ ꓪꓴ-ꓢ ꓐꓰ ꓜꓲꓻ ꓡꓯꓽ ꓘꓳ ꓠꓹ ꓥ ꓪ ꓕꓲ ꓐꓯ ꓐꓴ꓿ ꓮ ꓐꓯ ꓣꓳ ꓠꓲꓹ ꓟ ꓕꓱ ꓟ ꓢꓲꓽ ꓫꓬ ꓠꓹ ꓟ ꓐꓯ ꓠꓬ ꓢꓳ ꓣꓳ ꓐꓯ ꓗꓷ ꓟ ꓡꓰ ꓐꓰ ꓧꓪꓽ ꓠꓲꓹ ꓡꓶꓽ ꓧꓪꓽ ꓚꓱꓹ ꓕꓱ ꓟ ꓕꓱ ꓟ ꓔꓯ ꓠꓬ ꓪꓴ-ꓢ ꓟꓽ ꓠꓲꓹ ꓒꓴ꓿ ꓣꓳ ꓓꓵꓽ ꓙ ꓚꓱꓹ ꓧꓪꓽ ꓠꓲꓹ ꓡꓶꓽ ꓗꓪ ꓟ ꓓꓵꓽ ꓙ ꓚꓱꓹ ꓕꓱ ꓟ ꓠꓬ ꓪꓴ-ꓢ ꓬꓲ ꓠꓴ ꓣꓳ ꓐꓱ ꓶ ꓓꓵꓽ ꓙ ꓚꓱꓹ ꓐꓰ ꓟꓽ ꓧꓳꓹ ꓡ ꓓꓴ ꓟ ꓥ ꓪ꓿ ꓖꓳ ꓡꓱ ꓠꓬꓲ ꓟꓶ ꓣꓳ ꓪꓴ-ꓢ ꓣꓳ ꓐꓱ ꓶ ꓓꓵꓽ ꓙ ꓔ ꓟ ꓠꓯꓸꓼ ꓗꓪ ꓣꓳ ꓕꓲ ꓧꓪꓹ ꓧꓪ ꓣꓳ ꓠꓲꓹ ꓡꓶꓽ ꓗꓪ ꓐꓰ ꓣꓳ ꓓꓵꓽ ꓙ ꓚꓱꓹ ꓕꓲ ꓟ ꓔꓯ ꓖꓰ ꓬꓰ ꓟ ꓙꓳ꓿ ꓕꓲ ꓧꓪꓹ ꓙꓳ ꓕꓯ ꓙꓱ ꓦꓲ ꓟ ꓙꓱ ꓦꓲ ꓟ ꓗꓴ ꓔ ꓗꓪ ꓙꓱ ꓠꓽ ꓟ ꓐꓱ ꓞꓳ ꓟꓳ ꓟ ꓕꓲ ꓣꓳ ꓟ ꓞꓳ ꓟꓳ ꓞꓳ ꓔꓲ ꓕꓲ ꓣꓳ ꓟ ꓪ ꓡꓰ ꓐ ꓪ ꓡꓰ ꓕꓯ ꓟꓽ ꓦ ꓗꓷ ꓡꓰ ꓠꓬꓲ ꓬꓲ ꓕꓲ ꓙꓳ ꓮ ꓕꓲ ꓗꓷ ꓟ ꓖꓴ ꓪꓴ ꓦꓲ ꓫꓬ ꓠꓲ ꓜꓶꓽ ꓓꓰ ꓖꓽ ꓥꓳ ꓙꓬ ꓙꓳ ꓔꓶꓹ ꓓꓵꓽ ꓬꓰ ꓐꓯ ꓟꓯꓼ ꓖꓪ ꓗꓽ ꓠꓬꓲ ꓢꓲ ꓕꓽ ꓡꓱ ꓠꓬꓲꓸ ꓟꓲ ꓠꓴ ꓠꓴ ꓙꓲ ꓟꓽ ꓪꓳꓻ ꓡꓰꓳ ꓕꓲ ꓐꓯ ꓙꓳ꓿ ꓮꓸ ꓫꓵ ꓥꓪ ꓠꓬꓲꓸ ꓟꓲ ꓥꓪ ꓐꓴ ꓔ ꓟ ꓕꓱ ꓠꓬꓲ ꓕꓱ ꓥꓪ ꓔꓯ ꓕꓱ ꓠꓬ ꓕꓱ ꓢꓲ ꓬꓲ ꓒꓬꓱꓽ ꓕꓲ ꓟꓸ ꓖꓶ ꓐꓯ ꓟꓴ ꓔꓳ ꓚꓱꓹ ꓠꓴ ꓔꓯ ꓫꓸ ꓠꓯ ꓖꓶ ꓙꓰ ꓠꓲ ꓠꓬꓲꓸ ꓟꓬ ꓡꓲ ꓬꓲ ꓟꓽ ꓠꓺꓳ ꓕꓯ ꓗꓷ ꓐꓯ ꓙꓳ꓿ ꓖꓳ ꓐꓯ ꓠꓲꓹ ꓢꓲ ꓟ ꓪꓴ-ꓢ ꓥꓪ ꓪꓽ ꓔꓯ ꓘꓶꓻ ꓘꓴ ꓔ ꓟ ꓫꓵꓽ ꓥꓪ ꓠꓴ ꓥꓪ ꓔꓯ ꓕꓲ ꓡꓬ ꓡꓲ ꓬꓲ ꓖꓶ ꓡ ꓥ ꓪꓴ-ꓢ ꓐꓯ ꓟ ꓪꓴ-ꓢ ꓔꓯ ꓗꓸ ꓧꓪ ꓟ ꓕꓲ ꓡꓬ ꓥꓳ꓿ ꓖꓪ ꓞꓳ ꓪꓴꓽ ꓞꓳ ꓟ ꓓꓰꓽ ꓙꓰ ꓠ ꓗꓷ ꓣꓳ ꓐꓯ ꓢꓲ ꓔꓯ ꓟꓽ ꓖꓶ ꓜꓶꓽ ꓧꓪ ꓟ꓿ ꓖꓳ ꓐꓯ ꓦꓬꓼ ꓑ ꓬꓲ ꓙꓳ ꓠꓲꓹ ꓢꓲ ꓬꓲ ꓙꓳ ꓬꓲ ꓦꓬꓼ ꓚꓪ ꓑꓰ ꓚꓪ ꓬꓲ ꓔ ꓖꓪ ꓑꓰ ꓐꓯ ꓐꓱ ꓦꓲ ꓟ ꓞꓰꓻ ꓣꓳ ꓐꓯ ꓡꓳ꓿ ꓠꓴ ꓠꓲꓹ ꓢꓲꓽ ꓢꓲ ꓓꓵꓽ ꓙꓽ ꓔ ꓟ ꓠꓴ ꓠꓲꓹ ꓡꓶꓽ ꓐꓰ ꓪꓴ-ꓢ ꓓꓵꓽ ꓙꓽ ꓔ ꓟ ꓠꓴ ꓐꓱ ꓶ ꓠꓬ ꓮꓽ ꓟ ꓠꓬꓲ ꓟꓬꓽ ꓠꓬꓲ ꓙꓬ ꓮꓽ ꓟ ꓟꓬꓽ ꓠꓬꓲ ꓧꓹ ꓪꓴ-ꓢ ꓧꓹ ꓥ ꓠꓴ ꓧꓹ ꓥ ꓠꓴ ꓓꓵꓽ ꓙꓽ ꓚꓱꓹ ꓠꓬ ꓟꓽ ꓧꓹ ꓐꓯ ꓙꓳ꓿ ꓮꓽ ꓝꓲ ꓝꓲ ꓬꓲ ꓜꓲꓽ ꓜꓲꓽ ꓙꓰ ꓐꓯ ꓬꓲ ꓶ ꓞꓰꓻ ꓫꓳ꓿ ꓖꓳ ꓡꓱ ꓟꓲ ꓪꓴ-ꓢ ꓠꓽ ꓬꓲ ꓐꓱ ꓶ ꓓꓵꓽ ꓙꓽ ꓢꓲ ꓬꓲ ꓚꓲ ꓟ ꓠꓱꓸ ꓐꓯ ꓕꓲ ꓟ ꓗꓷ ꓧꓪ ꓐꓴ ꓓꓵ꓿ ꓖꓳ ꓟ ꓔꓯ ꓓꓵꓽ ꓙꓽ ꓛꓲ ꓕꓽ ꓠꓬꓲ ꓙꓳ ꓛꓲ ꓕꓽ ꓳ ꓐꓹ ꓐ ꓪꓴ-ꓢ ꓥꓪ ꓠꓴ ꓒ ꓡꓯ ꓠꓴ ꓓꓵꓽ ꓙꓽ ꓚꓱꓹ ꓔꓯ ꓥꓪ ꓢꓷꓸ ꓡꓰꓳ꓿ ꓔꓳ ꓚꓱꓹ ꓖꓽ ꓖꓶ ꓡꓯ꓿ ꓥꓪ ꓓꓵꓽ ꓙꓽ ꓟ ꓠꓽ ꓟꓽ ꓥ ꓐꓴ ꓟ ꓥꓪ ꓜꓲꓽ ꓜꓲ ꓕꓱ ꓡꓰ ꓥꓪ ꓓꓵꓽ ꓙꓽ ꓢꓲ ꓬꓰ ꓥꓳ ꓐꓯ ꓠꓽ ꓠꓲ ꓥꓪ ꓠꓬ ꓟꓶꓽ ꓓꓳ ꓥ ꓐꓴ ꓟ꓿ ꓠꓬꓲꓸ ꓠꓬꓲ ꓣꓳ ꓥ ꓟꓲ ꓣꓳ ꓓꓵꓽ ꓙꓽ ꓚꓱꓹ ꓕꓱ ꓟ ꓟꓽ ꓬꓰ ꓟꓲ ꓙꓬ ꓗꓪ ꓟꓴꓽ ꓗꓪ ꓕꓳ ꓗꓪ ꓡꓰ ꓐꓯ꓿ ꓟꓽ ꓬꓰ ꓟꓲ ꓙꓬ ꓗꓪ ꓠꓴ ꓟꓽ ꓙꓰ ꓟꓲ ꓙꓬ ꓠꓴ ꓟꓽ ꓬꓰ ꓟꓲ ꓙꓬ ꓗꓪ ꓪꓴ-ꓢ ꓔꓯ ꓢꓷꓸ ꓡꓰ ꓝꓲ꓿ ꓠꓴ ꓟꓳꓸ ꓙꓱ ꓠꓴ ꓟꓳꓸ ꓔ ꓟ ꓔꓶ ꓙꓱꓽ ꓕꓱ ꓟ ꓫꓵꓽ ꓥ ꓟ ꓪꓴ-ꓢ ꓔꓯ ꓢꓷꓸ ꓡꓰ ꓝꓲ ꓠ ꓗꓹ ꓥ꓿ ꓖꓳ ꓕꓯ ꓪꓴ-ꓢ ꓠꓬ ꓠꓴ ꓐꓱ ꓙꓲˍ ꓟ ꓒ ꓡꓯ ꓮꓽ ꓟꓬꓹ ꓚꓱꓹ ꓗꓪ ꓐꓰ ꓮ ꓡꓲ ꓕꓲ ꓚꓱꓹ ꓗꓪ ꓬꓰ ꓠ ꓔ ꓟ ꓐꓱ ꓠꓴ ꓐꓱ ꓓꓵꓽ ꓙꓽ ꓖꓶˍ ꓥꓳ ꓙꓳ꓿ ꓝꓮꓲ ꓠꓬ ꓣꓳ ꓔꓯ ꓕꓱ ꓗꓪ ꓑꓳ-ꓢ-ꓑ ꓐꓯ ꓕꓲ ꓘꓶꓽ ꓟ ꓗꓪ ꓥ꓿ ꓕꓲ ꓟ ꓖꓳ ꓕꓲ ꓟ ꓠꓽ ꓣꓳ ꓔꓯ ꓶꓼ ꓛꓳ ꓫꓱꓹ ꓛꓳ ꓝꓲˍ ꓟ ꓗꓹ ꓛꓲ ꓢꓲ ꓡꓲ ꓔꓬ ꓪˍ ꓟ ꓣꓳ ꓬꓰˍ ꓟ ꓗꓪ ꓐꓰ ꓶꓼ ꓛꓳˍ ꓟ ꓕꓲ ꓟ ꓥ ꓪ꓿ ꓖꓳ ꓡꓱˍ ꓟꓲ ꓚꓲ ꓥꓳꓽ ꓗꓪ ꓫꓸ-ꓡꓯ ꓐꓯˍ ꓟ ꓕꓲ ꓟ ꓠꓽ in the covenant of peace ꓪꓴ-ꓢ ꓬꓲ ꓘꓶꓽ ꓫꓵꓽ ꓠꓯꓸꓼ ꓗꓪ ꓟ ꓢꓲ ꓡꓲ ꓟ ꓕꓲ ꓟ ꓔꓯ ꓐꓯ ꓐ꓿ ꓖꓳ ꓡꓱ ꓐꓯ ꓪꓴ-ꓢ ꓬꓲ ꓘꓶꓽ ꓫꓵꓽ ꓠꓴ ꓐꓰ ꓥꓪ ꓣꓳ ꓠꓬ ꓪꓴ-ꓢ ꓐꓰ ꓘꓶꓽ ꓫꓵꓽ ꓬꓲ ꓔ ꓢꓴ ꓥꓳ꓿ ꓘꓶꓽ ꓫꓵꓽ ꓟꓽ ꓒꓳꓹ ꓟ ꓘꓶꓽ ꓫꓵꓽ ꓬꓲ ꓔ ꓢꓴ ꓠꓯꓸꓼ ꓗꓪ ꓙꓳ ꓟ ꓥꓳ꓿ ꓖꓳ ꓟ ꓟꓽ ꓒꓳꓹ ꓟ ꓘꓶꓽ ꓫꓵꓽ ꓠꓯꓸꓼ ꓗꓪ ꓙꓳ ꓢꓴ ꓟꓽ ꓒꓳꓹ ꓟ ꓘꓶꓽ ꓫꓵꓽ ꓕꓱ ꓟ ꓠꓯꓸꓼ ꓗꓪ ꓔꓬ ꓢꓴ ꓬꓲ ꓠꓽ ꓮ ꓕꓯˍ ꓟꓲ ꓗꓹ ꓛꓲ ꓐ ꓡ ꓟ ꓥꓳ꓿ ꓫꓸ ꓟꓲ ꓢ ꓟꓲ ꓗꓹ ꓛꓲ ꓐ ꓡ ꓟ ꓥꓳ꓿ ꓖꓳ ꓠꓬꓲ ꓒꓲ-ꓡꓲ-ꓒꓲ ꓔꓳ ꓗꓪ ꓝꓲ ꓓꓴ ꓒꓳ-ꓡꓳ ꓠꓲꓹ ꓐꓯˍ ꓟ ꓠꓴ ꓪꓽ ꓠꓬ ꓕꓯˍ ꓟꓲ ꓗꓹ ꓛꓲ ꓐ ꓡ ꓥ꓿ ꓕꓱ ꓟ ꓠꓬ ꓮ ꓡꓲ ꓐꓰ ꓗꓹ ꓛꓲ ꓐ ꓡ ꓐꓯ ꓔ ꓬꓲ ꓘꓶꓽ ꓫꓵꓽ ꓢꓲ ꓒꓽ ꓬꓰ-ꓢꓴ ꓐꓰ ꓠꓴ ꓙ ꓑ-ꓣꓳ-ꓟꓲ-ꓢ ꓬꓲ ꓔ ꓟ ꓠꓯꓸꓼ ꓗꓪ ꓔꓬ ꓗꓴ ꓠ ꓗꓹ ꓐꓯˍ ꓟ ꓥꓳ꓿ ꓬꓲ ꓤ ꓤ ꓐꓴ ꓠꓬꓲꓸ ꓟꓲ ꓣꓳ ꓕꓱ ꓗꓪ ꓕꓳ ꓢꓳ ꓢꓴ ꓟꓽ ꓐꓯ ꓣꓳ ꓕꓱ ꓗꓪ ꓛꓲ ꓡ ꓟ ꓣꓳ ꓕꓲ ꓣꓳ ꓕꓲ ꓣꓳ ꓒ ꓡꓯ ꓙꓳˍ ꓥꓳ꓿ ꓖꓳ ꓡꓱˍ ꓟꓲ ꓣꓳ ꓒ ꓡꓯ ꓕꓱ ꓟ ꓠꓬ ꓪꓴ-ꓢ ꓠꓲꓹ ꓒꓴˍ ꓟ ꓒ ꓡꓯ ꓒꓬꓱꓼ ꓡ ꓠꓹ ꓟ ꓐꓱ ꓮꓽ ꓘꓶꓸ ꓣꓳ ꓚꓬ ꓥꓪ ꓕꓱ ꓟ ꓬꓰ ꓓꓴ ꓕꓯ ꓥꓪ ꓮ ꓡꓲ ꓬꓰ ꓓꓴ ꓥ ꓡ꓾ ꓥꓪ ꓕꓱ ꓡꓱ ꓢꓳ ꓓꓴ ꓕꓯ ꓥꓪ ꓮ ꓡꓲ ꓬꓰ ꓠ ꓗꓹ ꓡ꓿ ꓢꓲ ꓣꓳ ꓢꓴ ꓐꓴˍ ꓟꓲ ꓥꓳ ꓒ ꓡꓯ ꓮ ꓡꓲ ꓫꓵꓽ ꓙꓳ ꓔꓬ ꓡ꓿ ꓢꓲ ꓠꓲꓹ ꓢꓳ ꓓꓴ ꓕꓯ ꓮ ꓡꓲ ꓫꓵꓽ ꓟꓲ ꓬꓰ ꓠ ꓗꓹ ꓡ꓿ ꓒ ꓡꓯ ꓙꓳ ꓪ꓿ ꓪꓴ-ꓢ ꓘꓶꓸ ꓠꓲꓹ ꓒꓴˍ ꓟ ꓥꓳ꓿ ꓪꓴ-ꓢ ꓣꓳ ꓐꓱ ꓶ ꓙꓽ ꓖꓶ ꓔ ꓟ ꓔꓯ ꓧꓳꓹ ꓡꓰ ꓠꓹ ꓟ ꓐꓱ ꓶ ꓟꓴꓽ ꓗꓪ ꓕꓳ ꓶ 37 ꓕꓱ 34 ꓝꓲ ꓗꓪ ꓠꓴ ꓕꓱ ꓟ ꓟꓶ ꓠꓹ ꓟ ꓐꓱ ꓶ ꓢꓲ ꓡꓲ ꓟ ꓟꓶ ꓠꓹ ꓟ ꓐꓱ ꓶ ꓠꓴ ꓜꓶꓻ ꓗꓪ ꓗꓹ ꓛꓲ ꓟꓶ ꓠꓹ ꓟ ꓐꓱ ꓶ ꓕꓲ ꓦ ꓡꓱ ꓐꓳˍ ꓟ ꓙꓳ ꓠꓹ꓿ ꓟꓴꓽ ꓗꓪ ꓕꓳ ꓶ 37 ꓕꓱ ꓗꓪ ꓐꓯ ꓕꓱ ꓟ ꓟꓶ ꓠꓹ ꓟ ꓦ ꓡꓱ ꓐꓳ꓾ ꓪꓴ-ꓢ ꓔꓯ ꓦ ꓡꓱ ꓐꓳˍ ꓟ ꓕꓲ ꓗꓪ ꓣꓳ ꓠꓬ ꓒꓵꓽ ꓔꓯ ꓦ ꓡꓱ ꓐꓳ꓾ ꓕꓲ ꓗꓪ ꓠꓬ ꓡ ꓞꓳ ꓔꓯ ꓮꓽ ꓗꓶꓸ ꓦ ꓡꓱ ꓐꓳ ꓗꓷ ꓡꓰ ꓥ꓿ ꓖꓳ ꓡꓱ ꓟꓲ ꓦ ꓡꓱ ꓞꓳ ꓤ ꓔꓯ ꓠꓬ ꓒꓵꓽ ꓡꓯꓽ ꓘꓳˍ ꓟ ꓕꓲ ꓣꓳ ꓕꓲ ꓣꓳ ꓦ ꓡꓱ ꓐꓳ ꓡꓯꓽ ꓘꓳˍ ꓟ ꓠꓬ ꓪꓴ-ꓢ ꓬꓲ ꓐꓯ ꓘꓶꓽ ꓗꓪ ꓐꓰ ꓥ꓿ ꓖꓳ ꓡꓱ ꓦ ꓡꓱ ꓐꓳ ꓖꓳ ꓠꓬ ꓣꓳ ꓪꓴ-ꓢ ꓪꓴ-ꓢ ꓔꓯ ꓦ ꓡꓱ ꓐꓳˍ ꓠꓬ ꓞꓰꓻ ꓬꓰ ꓡꓰˍ ꓟ ꓟꓽ ꓙꓳ ꓡꓰ꓿ ꓮꓸ ꓫꓵ ꓬꓰˍ ꓟꓲ ꓟꓸ ꓖꓶ ꓐ ꓡꓳ꓿ ꓕꓲ ꓧꓪꓹ ꓧꓪ ꓣꓳ ꓮ ꓪ ꓕꓲ ꓧꓪꓹ ꓧꓪ ꓖꓶ ꓓꓴ ꓫꓱꓹ ꓓꓴ ꓥꓪ ꓠꓴ ꓕꓲ ꓗ ꓖ ꓙꓰˍ ꓕꓯ ꓦꓲ ꓢꓲ ꓟ ꓒꓴ ꓟꓬ ꓣꓱꓽ ꓟ ꓦꓲ ꓢꓲ ꓒꓴ ꓟꓽ ꓢꓷꓸ ꓟ ꓙꓳˍ ꓥ꓿ ꓬꓲ ꓕꓱ ꓗꓪ ꓠꓬ ꓔꓲ ꓙꓳˍ ꓟ ꓐꓯ ꓥ꓿ ꓮ ꓡꓲ ꓟ ꓐꓳ ꓮ ꓡꓲ ꓟ ꓐꓳ ꓠꓬꓲ ꓥ ꓡ ꓟ ꓥꓪ ꓟꓽ ꓢꓷ ꓠꓴ ꓟꓽ ꓢꓷ꓿ ꓢꓴ ꓑ ꓙꓽ ꓬꓲ ꓑ ꓫꓵ ꓫꓵ ꓙꓽ ꓗꓷ ꓟ ꓫꓵ ꓓꓳ ꓙꓽ ꓟ ꓬꓲ ꓢꓴ ꓑ ꓓꓰ ꓟꓽ ꓢꓷ꓿ ꓟꓴ ꓘꓴ ꓛꓲ ꓟꓲ ꓢꓷ ꓙꓲ ꓒꓴ ꓓꓳ ꓗꓪ ꓐꓯ ꓗꓪ ꓐꓯ ꓔ ꓐꓰ ꓬꓰ ꓔꓲ ꓟ ꓛꓲ ꓚꓬꓴ ꓟ ꓔꓲ ꓩꓴ ꓐꓯ ꓦꓲ ꓗꓪ ꓖꓰ ꓢꓴ ꓑ ꓙꓽ ꓐꓴ ꓖꓶ ꓐꓯ ꓐꓯ ꓫꓵ ꓟꓽ ꓞꓳ ꓠꓬꓲ ꓠꓽ ꓕꓲ ꓙꓲ ꓗꓪ ꓐꓴ ꓕꓲ ꓗꓪ ꓕꓲ ꓟꓽ ꓢꓷꓸ ꓤ ꓗꓷ ꓠꓴ ꓡꓰ ꓠꓴ ꓠꓲꓹ ꓠꓲ ꓢꓴ ꓕꓲ ꓣꓳ ꓔꓯ ꓟꓽ ꓗꓷ ꓢꓷꓸ ꓟꓽ ꓫꓵ ꓥꓪ ꓐꓯ ꓫꓵ ꓥꓪ ꓐꓯ ꓥ ꓟꓽ ꓥ꓿ ꓕꓲ ꓗꓳꓹ ꓓꓵ ꓗꓪ ꓟ ꓕꓲ ꓣꓳ ꓚꓴ ꓕꓲ ꓣꓳ ꓦ ꓡꓱ ꓐꓳ ꓠꓲꓹ ꓟ ꓕꓲ ꓢꓲ ꓬꓰ ꓟ ꓮ ꓡꓲ ꓘꓶꓽ ꓠꓬꓲ ꓟꓽ ꓗꓷ ꓢꓷꓸ꓿ ꓪꓴ-ꓢ ꓟꓲ ꓬꓲ ꓖꓳ ꓟ ꓡꓰ ꓐꓰ ꓣꓳ ꓠꓬ ꓟꓯꓸ ꓡꓯꓸ ꓘꓴ ꓜꓲ ꓞꓳ ꓠꓬ ꓟꓯꓸ ꓡꓯꓸ ꓟ ꓥ ꓢꓲ ꓪꓴ-ꓢ ꓠꓬ ꓢꓲ ꓒꓽ ꓬꓰ-ꓢꓴ ꓠꓬ ꓟꓯꓸ ꓡꓯꓸ ꓒ ꓥꓳ ꓫꓵ ꓠꓴ ꓟꓽ ꓗꓷ ꓢꓷꓸ ꓟꓽ ꓫꓵ ꓙꓳ ꓡ꓿ ꓬꓲ ꓤ ꓠꓬ ꓐꓳ ꓟꓽ ꓗꓷ ꓢꓷꓸ ꓑꓬ ꓔ ꓟ ꓫꓵ ꓙꓳ ꓡ꓿ ꓑꓬ ꓔ ꓟ ꓮꓽ ꓙꓵ ꓠꓬ ꓟꓽ ꓗꓷ ꓛꓳ ꓡ ꓐꓯˍ ꓟ ꓢꓲ ꓡꓲ ꓟ ꓟꓽ ꓙꓳ ꓐꓯˍ ꓔꓳ ꓗꓪ ꓑꓬ ꓔ ꓟ ꓠꓬ ꓟꓽ ꓗꓷ ꓛꓳ ꓐꓯˍ ꓔꓳ ꓗꓪ ꓖꓳ ꓡꓱ ꓥꓪ ꓟꓸ ꓟꓲ ꓝꓲꓸ ꓟꓽ ꓪꓵ ꓔꓬ ꓫꓵꓻ ꓬꓰ ꓟ ꓑꓶꓸ ꓓꓴ ꓣꓳ ꓮꓽ ꓙꓵ ꓡꓱꓸꓼ ꓕꓲ ꓠꓲꓹ ꓟ ꓡꓱꓸꓼ ꓬꓲ ꓔꓯ ꓦ ꓡꓱ ꓐꓳˍ ꓟ ꓠꓯꓸꓼ ꓗꓪ ꓒꓬꓽ ꓟꓳꓸ ꓖꓶ ꓐ ꓡ ꓟ ꓠ-ꓕ-ꓠꓲ-ꓟꓲ ꓕꓲ ꓣꓳ ꓠꓬ ꓬꓰ-ꓢꓴ ꓠꓬ ꓥꓪ ꓔꓯ ꓟꓽ ꓢꓷꓸ ꓐꓰ ꓒꓴꓽ ꓗꓰ ꓔꓬ ꓪ ꓟ ꓬꓲ ꓠꓬ ꓥꓪ ꓔꓯ ꓟꓽ ꓢꓷꓸ ꓐꓰ ꓮꓽ ꓝꓲꓸ ꓝꓲ ꓠꓬ ꓬꓲ ꓖꓶ ꓬꓰ-ꓢꓴ ꓔꓯ ꓟꓽ ꓢꓷꓸ ꓔ꓿ ꓖꓳ ꓡꓱ ꓟꓲ ꓖꓪ ꓛꓳ ꓒꓯꓹ ꓠꓯ ꓠ-ꓕ-ꓠꓲ ꓗꓪ ꓗꓪ ꓬꓰ-ꓢꓴ ꓐꓱ ꓬꓲ ꓕꓲ ꓟ ꓡꓳ ꓮ ꓟꓲ ꓙꓲ ꓡꓯ ꓐꓰ ꓐꓯ꓿ ꓥꓪ ꓬꓲ ꓔꓯ ꓟꓽ ꓢꓷꓸ ꓔ ꓟ ꓟꓽ ꓘꓳ ꓥꓪ ꓧꓳꓽ ꓟꓸ ꓬꓰ ꓠꓲ ꓙꓬ ꓙꓬ ꓐꓯ ꓠ-ꓕ-ꓠꓲ ꓐꓯ ꓢꓴ ꓠꓲ ꓧꓳꓽ ꓙꓰ ꓖꓪ ꓬꓰ-ꓢꓴ ꓔꓯ ꓟꓽ ꓑꓲ ꓕꓽ ꓡꓰ ꓬꓰ-ꓢꓴ ꓠꓲ ꓠ-ꓕ-ꓠꓲ ꓐꓯ ꓡ ꓔ ꓠ-ꓕ-ꓠꓲ ꓒꓲ ꓩꓴ ꓮ ꓡꓯ ꓠꓴ ꓥꓪ ꓔꓯ ꓮ ꓡꓲ ꓢꓷꓸ ꓥ ꓐꓯ꓿ ꓠꓴ ꓖꓪ ꓢꓲ ꓜꓲ ꓛꓲ ꓔꓬ ꓔꓬ ꓡꓰ ꓖꓪ ꓢꓲ ꓜꓲ ꓛꓲ ꓔꓬ ꓔꓬ ꓥꓪ ꓠꓴ ꓔꓯ ꓢꓷꓸ ꓥ ꓐꓯ꓿ ꓠ-ꓕ-ꓠꓲ ꓘꓶꓸ ꓒꓲ ꓩꓴ ꓡꓰ ꓪ ꓡꓳ꓿ ꓕꓲ ꓟ ꓡꓲ ꓫꓵ ꓕꓲ ꓟ ꓥ ꓐꓯ ꓟ ꓠꓴ ꓔꓯ ꓝꓮꓲ ꓕꓲ ꓧꓪ ꓢꓷꓸ ꓟ ꓠꓬ ꓠꓴ ꓠꓬ ꓔꓱꓹ ꓜꓳꓽ ꓢꓴ ꓦ ꓡꓱ ꓐꓳˍ ꓟ ꓬꓲ-ꓢꓷ-ꓡꓰ ꓗꓳ ꓡꓳ ꓗꓪ ꓟ ꓕꓲ ꓟ ꓥꓳ ꓐꓯ ꓡꓳ ꓡꓰ ꓧꓪ꓿ ꓮ ꓡꓯ ꓮ ꓕꓽ ꓥꓪ ꓔꓯ ꓠꓴ ꓠꓲꓹ ꓟ ꓥꓪ ꓠꓲꓹ ꓟ ꓔꓯ ꓡ ꓕꓯ ꓢꓲ ꓠꓴ ꓘꓶꓽ ꓒ ꓕꓽ ꓬꓲ ꓤ ꓕꓽ ꓘꓶꓽ ꓢꓲ ꓢꓷꓸ ꓡꓰ ꓟꓽ ꓢꓷꓸ꓿ ꓥꓪ ꓠꓲꓹ ꓟ ꓙꓰ ꓔꓱꓹ ꓜꓳꓽ ꓢꓴ ꓦ ꓡꓱ ꓐꓳ ꓓꓰꓳ ꓥ ꓟ ꓡꓰ ꓬꓲ-ꓢꓷ-ꓡꓰ ꓗꓳ ꓡꓳ ꓗꓪ ꓕꓲ ꓟ ꓥ ꓟ ꓥꓪ ꓡꓰ ꓢꓷꓸ ꓥ ꓐꓯ ꓘꓶꓸ ꓒꓲ ꓩꓴ ꓣꓳ꓿ ꓪ ꓔꓯ ꓚꓳ ꓒꓯꓹ ꓐꓴ ꓗꓹ ꓘꓶꓸ ꓓꓵꓽ ꓙ ꓟ ꓕꓲ ꓕꓲ ꓣꓳ ꓠꓬ ꓣꓳ ꓔꓯ ꓢꓷꓸ ꓢꓴ ꓠꓬꓲꓸ ꓠꓬꓲ ꓣꓳ ꓕꓲ ꓣꓳ ꓡꓰ ꓔꓲ ꓔꓯ ꓡꓳꓸ ꓟꓳ ꓢꓴ ꓪꓴ-ꓢ ꓥꓳ꓿ ꓬꓲ ꓤ ꓠꓬꓲ ꓐꓳ ꓠꓴ ꓣꓱꓽ ꓬꓯꓼ ꓟ ꓠꓴ ꓓꓵꓽ ꓙ ꓔꓬ ꓟ ꓠꓴ ꓠꓲꓹ ꓥꓴ ꓔꓬ ꓟ ꓣꓳ ꓠꓲꓹ ꓥꓴ ꓔꓬ ꓟ ꓙꓰ ꓔꓯ ꓬꓲ ꓟꓳꓸ ꓖꓶ ꓢꓴ ꓬꓲ ꓖꓶ ꓢꓴ ꓪꓴ-ꓢ ꓥ꓿ ꓪꓴꓸ ꓡꓰ ꓠꓬꓲ ꓣꓳ ꓢꓯꓸ ꓔꓬ ꓟ ꓦꓬꓼ ꓠꓬꓲ ꓗꓪ ꓪꓴ-ꓢ ꓬꓲ ꓔꓶ ꓙꓱꓽ ꓔꓯ ꓧꓳꓹ ꓡꓰ ꓠꓹ ꓟ ꓕꓱ ꓟ ꓠꓽ ꓠꓲ ꓕꓲ ꓦ ꓡꓱ ꓐꓳ ꓙꓲˍ ꓟ ꓟꓲꓽ ꓬꓰ ꓬꓲ ꓠꓯꓸꓼ ꓗꓪ ꓕꓯˍ ꓟꓲ ꓗꓹ ꓛꓲ ꓔꓬ꓾ ꓫꓸ ꓥ ꓟꓲ ꓗꓹ ꓛꓲ ꓔꓬ꓾ ꓬꓰ-ꓢ ꓥ ꓟꓲ ꓬꓲ ꓠꓯꓸꓼ ꓗꓪ ꓗꓹ ꓛꓲ꓾ ꓢꓲ ꓒꓽ ꓠꓯꓸꓼ ꓗꓪ ꓗꓹ ꓛꓲ꓿ ꓗꓹ ꓛꓲˍ ꓟ ꓐꓰ ꓦ ꓡꓱ ꓐꓳˍ ꓟ ꓠꓯꓸꓼ ꓗꓪ ꓙꓲˍ ꓟ ꓬꓲ ꓐꓱ ꓶ ꓟꓲꓽ ꓬꓰ꓿ ꓠꓬꓲꓸ ꓟꓲ ꓣꓳ ꓔꓯ ꓘꓴ ꓔ ꓟ ꓠꓯꓸꓼ ꓗꓪ ꓕꓲ ꓗꓪ ꓮꓽ ꓟꓬꓹ ꓫꓵꓽ ꓮꓽ ꓟꓬꓹ ꓚꓱꓹ ꓘꓴ ꓡ ꓥꓳ꓿ ꓟꓸ ꓒ ꓠꓬ ꓮꓽ ꓢꓳ ꓐꓯ ꓗꓳꓸ ꓖꓶꓳ꓿ ꓠꓴ ꓪꓽ ꓔꓯ ꓮ ꓡꓲ ꓫꓵꓽ ꓟꓲꓽ ꓬꓰ ꓠꓽ ꓟ ꓐꓱ ꓶ ꓪꓴ-ꓢ ꓠꓲ ꓠꓴ ꓔꓯ ꓒ ꓡꓯꓸ ꓬꓰ ꓔ ꓡꓰ ꓟꓽ ꓢꓷ꓿ ꓦꓯꓸ ꓠꓯꓸꓼ ꓗꓪ ꓐꓯ ꓥ ꓟꓶ ꓕꓲ ꓠꓽ ꓗꓪ ꓡꓳꓸ ꓓꓳ ꓡ ꓥꓳ꓿ ꓠꓴ ꓪꓽ ꓘꓴ ꓣꓴ ꓢꓴ ꓗꓪ ꓣꓱꓽ ꓙ ꓠꓽ ꓟ ꓐꓱ ꓶ ꓟꓲ ꓪꓴ-ꓢ ꓥꓪ ꓕ ꓔꓬ ꓡꓳ꓿ ꓥꓪ ꓔꓯ ꓝꓲ ꓡꓯ꓿ ꓥꓪ ꓬꓰ ꓠꓲꓹ ꓒꓴˍ ꓡꓳ꓿ ꓟꓽ ꓢꓷꓸ ꓟꓽ ꓗꓴꓸ ꓥ ꓟꓲ ꓥꓪ ꓠꓴ ꓔꓯ ꓦ ꓡꓱ ꓐꓳ ꓢꓲ ꓬꓰˍ ꓥꓳ꓿ ꓥꓪ ꓠꓴ ꓔꓯ ꓦ ꓡꓱ ꓐꓳˍ ꓕꓯ ꓢꓲꓽ ꓫꓬ ꓟ ꓦ ꓡꓰ ꓥꓪ ꓔꓯ ꓟꓸ ꓖꓶ ꓡ ꓕꓯ ꓥꓪ ꓬꓰ ꓐ ꓡ ꓥꓳ꓿ ꓥ ꓡ ꓟ ꓥ ꓡ ꓬꓲꓼ ꓤ ꓐꓳ꓿ ꓣꓳ ꓔꓯ ꓧꓳꓽ ꓟꓳꓸ ꓖꓶ ꓢꓴ ꓠꓬ ꓢꓲꓽ ꓫꓬ ꓟ ꓦ ꓥꓳ꓿ ꓖꓳ ꓠꓬꓲꓸ ꓠꓬꓲ ꓣꓳ ꓮ ꓡꓲ ꓗꓪ ꓔꓬ ꓥ ꓟꓲ ꓠꓲꓹ ꓠꓴ ꓟ ꓬꓲꓼ ꓤ ꓐꓳ꓿ ꓣꓳ ꓪꓴ-ꓢ ꓬꓲ ꓔꓶ ꓙꓱꓽ ꓠꓯꓸꓼ ꓗꓪ ꓣꓳ ꓔꓯ ꓘꓴ ꓔ ꓟ ꓔꓶ ꓙꓱꓽ ꓠꓯꓸꓼ ꓗꓪ ꓗꓹ ꓛꓲ ꓛꓲ ꓐꓰ ꓢꓯꓹ ꓔꓬ ꓡꓯ ꓐꓰ ꓪꓴ-ꓢ ꓐꓯ ꓘꓶ ꓗꓪ ꓐꓰ ꓙꓻ ꓡꓯꓽ ꓘꓳ ꓟ ꓔꓲ ꓗꓪ ꓠꓽ ꓢꓲ ꓥꓳ꓿ ꓮꓽ ꓙꓵ ꓢꓴ ꓕꓲ ꓣꓳ ꓪꓴ-ꓢ ꓡꓰ ꓢꓲ ꓡꓲ ꓟ ꓐꓰ ꓗꓹ ꓛꓲ ꓡꓳ꓿